ꓮꓽ ꓟꓲ ꓣꓳ ꓢꓴ ꓗꓷ ꓟ ꓗꓪ ꓐꓰ ꓝꓸ ꓙꓰˍ ꓥꓳ ꓥ꓿ ꓮꓽ ꓟꓲ ꓕꓯ ꓣꓳ ꓢꓴ ꓗꓷ ꓟ ꓥ ꓟꓲ ꓣꓳ ꓠꓽ ꓔꓲ ꓟ ꓠꓬ ꓬꓰ-ꓢꓴ ꓠꓬ ꓣꓳ ꓐꓱ ꓶ ꓦꓶꓻ ꓠꓽ ꓡꓰˍ ꓟ ꓔꓲ ꓓꓴ ꓬꓲꓼ ꓗꓷꓳ ꓕꓱ ꓡꓱ ꓐꓯ ꓗꓷꓳ ꓥ꓿ ꓡꓯꓼ ꓐꓳ ꓔꓶꓸ ꓓꓴ ꓗꓪ ꓦꓶꓻ ꓠꓽ ꓡꓰˍ ꓟ ꓔꓲ ꓓꓴ ꓬꓲꓼ ꓗꓷꓳ꓿ ꓪꓴ-ꓢ ꓦꓶꓻˍ ꓟ ꓕꓱ ꓟ ꓠꓬ ꓝꓴꓲ ꓔꓯ ꓠꓲꓹ ꓜꓳˍ ꓟ ꓔꓯ ꓐꓯˍ ꓥ ꓥ꓿ ꓪꓴ-ꓢ ꓐꓰ ꓝꓴꓲ ꓕꓱ ꓟ ꓠꓬ ꓕꓱ ꓡꓱ ꓕꓲ ꓡꓰ ꓟꓽ ꓐ ꓡ꓿ ꓮꓸ ꓫꓵ ꓑꓶꓸ ꓓꓴ ꓐꓯ ꓠꓬ ꓪꓴ-ꓢ ꓠꓬ ꓢꓲꓽ ꓫꓬ ꓢꓴ ꓡ ꓞꓳ ꓠꓬ ꓟꓽ ꓫꓬ ꓟ ꓝꓴꓲ ꓠꓷꓼ ꓞꓹ ꓢꓴ ꓗꓷ ꓡꓰ ꓕꓯ ꓮ ꓡꓲˍ ꓟꓲ ꓡ ꓞꓳ ꓠꓬ ꓪꓴ-ꓢ ꓔꓯ ꓕꓲ ꓙꓰ ꓐ ꓡ ꓟ ꓬꓲ ꓚꓱꓹ ꓟꓽ ꓙꓳ ꓠꓬꓲ ꓢꓲ ꓒꓽ ꓬꓰ-ꓢꓴ ꓙꓲ-ꓢꓴ ꓔꓯ ꓪꓴ-ꓢ ꓡꓰ ꓝꓲ ꓩꓴ ꓡ ꓢꓲ ꓡꓯꓼ ꓐꓳ ꓔꓶꓸ ꓓꓴ ꓗꓪ ꓣꓳ ꓐꓱ ꓶ ꓫꓵꓻ ꓙ ꓝꓲꓳ꓿ ꓣꓳ ꓐꓱ ꓶ ꓫꓵꓻ ꓙ ꓝꓲˍ ꓟ ꓕꓱ ꓟ ꓠꓬ ꓦꓶꓻ ꓠꓽ ꓡꓰˍ ꓟ ꓔꓲ ꓓꓴ ꓕꓱ ꓡꓱ ꓐꓯ ꓫꓵꓽ ꓥ ꓥ꓿ ꓮꓸ ꓫꓵ ꓑꓶꓸ ꓓꓴ ꓦꓶꓻ ꓠꓽ ꓡꓰˍ ꓟ ꓔꓲ ꓓꓴ ꓐꓯˍ ꓐꓯ ꓕꓯ ꓠꓬ ꓡꓯꓼ ꓐꓳ ꓔꓶꓸ ꓓꓴ ꓗꓪ ꓪꓴ-ꓢ ꓬꓲ ꓦꓶꓻ ꓠꓲꓹ ꓮꓽ ꓙꓵ ꓬꓰ-ꓢꓴ ꓔꓯ ꓬꓯꓼ ꓡ ꓫꓵꓽ꓾ ꓬꓰ-ꓢꓴ ꓬꓲ ꓚꓲ ꓛꓬ ꓡꓰ ꓟꓯꓻ ꓙ ꓗꓷ ꓫꓵꓽ꓾ ꓣꓳ ꓔꓯ ꓐꓯ ꓟꓴ ꓘꓶꓽ ꓠ ꓗꓹ ꓟ ꓮꓽ ꓙꓵ ꓬꓰ-ꓢꓴ ꓔꓯ ꓬꓯꓼ ꓡꓰ ꓫꓵꓽ꓿ ꓮ ꓕꓯ ꓬꓰ-ꓢꓴ ꓠꓬ ꓪꓴ-ꓢ ꓬꓲ ꓦꓶꓻ ꓠꓲꓹ ꓕꓱ ꓟ ꓟꓯꓻ ꓔ ꓢꓲ ꓠꓬꓲ ꓡꓯꓼ ꓐꓳ ꓔꓶꓸ ꓓꓴ ꓗꓪ ꓣꓳ ꓐꓱ ꓶ ꓢꓯꓼ ꓟꓬ ꓖꓶ ꓗꓷꓳ꓿ ꓖꓳ ꓡꓱ ꓠꓬꓲ ꓦꓶꓻ ꓠꓽ ꓡꓰˍ ꓟ ꓔꓲ ꓓꓴ ꓕꓱ ꓡꓱ ꓐꓯ ꓫꓵꓽ ꓥ ꓥ꓿ ꓬꓰ-ꓢꓴ ꓬꓲ ꓔꓲ ꓗꓷ ꓟ ꓗꓪ ꓐꓰ ꓦꓶꓻ ꓠꓲꓹ ꓕꓱ ꓟ ꓠꓬ ꓠꓵꓻ ꓠꓲꓹ ꓑꓶꓸ ꓡꓰˍ ꓥ ꓥ꓿ ꓮ ꓟꓲ ꓕꓯ ꓵ ꓗꓷ ꓥ ꓢꓲ 1 ꓬꓳ-ꓦ 4 ꓕꓱ 10 ꓝꓲꓸ ꓕꓱ ꓗꓪ ꓡꓳꓸ ꓠꓬꓲ ꓥ꓿ ꓟꓽ ꓵ ꓢꓶꓽ ꓥ꓿ 1 ꓬꓳ-ꓦ 4 ꓕꓱ 10 ꓝꓲꓸ ꓗꓪ ꓣꓳ ꓧꓶꓸ ꓕꓯ ꓪꓴ-ꓢ ꓔꓯ ꓠꓲꓹ ꓠꓵ ꓗꓷ ꓟ ꓟꓽ ꓥ꓿ ꓪꓴ-ꓢ ꓧꓶꓸ ꓕꓯ ꓣꓳ ꓔꓯ ꓠꓲꓹ ꓠꓵ ꓢꓲ ꓣꓳ ꓝꓴꓲ ꓑꓶꓸ ꓓꓴ ꓦꓶꓻ ꓠꓽ ꓡꓰˍ ꓟ ꓔꓲ ꓓꓴ ꓬꓰ ꓠꓹ ꓟ ꓬꓲ ꓮ ꓐꓲ ꓔꓯ ꓝꓲ ꓩꓴ ꓡ ꓟ ꓥ ꓡꓳ꓿ ꓕꓯ ꓪꓴ-ꓢ ꓠꓬ ꓣꓳ ꓔꓯ ꓠꓲꓹ ꓠꓵ ꓟ ꓑꓶꓸ ꓓꓴ ꓦꓶꓻ ꓠꓽ ꓡꓰˍ ꓟ ꓔꓲ ꓓꓴ ꓬꓰ ꓠꓹ ꓟ ꓬꓲ ꓮ ꓐꓲ ꓔꓯ ꓝꓲ ꓩꓴ ꓡꓳ꓿ ꓪꓴ-ꓢ ꓬꓲ ꓠꓵ ꓠꓲꓹ ꓕꓱ ꓟ ꓠꓬ ꓣꓳ ꓔꓯ ꓟꓳꓸ ꓖꓶ ꓟꓽ ꓠ ꓥ꓾ ꓟꓳꓸ ꓩꓴ ꓡ ꓥ ꓟꓲ ꓣꓳ ꓔꓬ ꓖꓴ ꓗꓪ ꓛꓲ ꓡ ꓟꓽ ꓐ ꓡ꓿ ꓮꓸ ꓫꓵ ꓑꓶꓸ ꓓꓴ ꓐꓯ ꓠꓬ ꓦꓶꓻ ꓠꓲꓹ ꓕꓱ ꓟ ꓡꓰ ꓗꓽ ꓔ ꓫꓵꓽ꓿ ꓡꓰ ꓟꓲ ꓪꓴ-ꓢ ꓬꓲ ꓠꓲꓹ ꓠꓵ ꓟ ꓮ ꓐꓲ ꓝꓲ ꓩꓴ ꓡ ꓢꓲ ꓠꓬꓲ ꓣꓳ ꓐꓱ ꓶ ꓦꓶꓻ ꓠꓲꓹ ꓕꓱ ꓟ ꓔꓯ ꓬꓰ-ꓢꓴ ꓡꓰ ꓟꓯꓻ ꓙ ꓗꓷ ꓕꓯ ꓪꓴ-ꓢ ꓬꓲ ꓠꓵ ꓠꓲꓹ ꓕꓱ ꓟ ꓬꓰ-ꓢꓴ ꓗꓪ ꓐꓰ ꓣꓳ ꓔꓯ ꓟꓲ ꓠꓯ ꓗꓪ ꓛꓲ ꓡꓳ꓿ ꓣꓳ ꓘꓴꓻ ꓣꓳ ꓟꓶ ꓡꓰꓳ꓿ ꓕꓱ ꓡꓱ ꓐꓯˍ ꓟ ꓥ ꓥ꓿ ꓖꓳ ꓡꓱ ꓠꓬꓲ ꓬꓳ-ꓦ ꓔꓳ 3 ꓕꓱ 16 ꓝꓲꓸ ꓗꓪ ꓮꓽ ꓟ ꓟꓲ ꓢꓷꓸ ꓔ ꓟ ꓬꓲ ꓔꓯ ꓙꓲ-ꓢꓴ ꓠꓬ ꓢꓯꓼ ꓟꓬ ꓟꓶˍ ꓥ ꓐꓯˍ ꓟ ꓠꓬ ꓪꓴ-ꓢ ꓬꓲ ꓠꓵ ꓠꓲꓹ ꓕꓱ ꓟ ꓣꓳ ꓔꓯ ꓬꓰ-ꓢꓴ ꓙꓲ-ꓢꓴ ꓗꓪ ꓐꓰ ꓘꓴꓻ ꓣꓴ ꓟꓶˍ ꓟ ꓬꓲ ꓚꓱꓹ ꓫꓬꓹ ꓖꓶ ꓡ ꓟ ꓑꓶꓸ ꓓꓴ ꓥ ꓥ꓿ ꓮ ꓟ ꓠꓬ ꓪꓴꓸ ꓕꓲ ꓫꓵꓽ ꓟ ꓥꓳ ꓥ꓿ ꓡꓯꓼ ꓐꓳ ꓔꓶꓸ ꓓꓴ ꓗꓪ ꓬꓰ-ꓢꓴ ꓣꓳ ꓐꓱ ꓶ ꓪꓴ-ꓢ ꓬꓲ ꓦꓶꓻ ꓠꓲꓹ ꓔꓯ ꓠꓽ ꓡꓰ ꓝꓲꓳ ꓐꓯˍ ꓟ ꓥ꓿ ꓪꓴ-ꓢ ꓠꓲꓹ ꓒꓴˍ ꓟ ꓔꓲ ꓓꓴ ꓒꓬꓱꓼ ꓡ ꓠꓬꓲ ꓣꓳ ꓔꓯ ꓬꓲ ꓠꓵ ꓠꓲꓹ ꓟꓳꓸ ꓖꓶ ꓐ ꓡꓳ꓿ ꓠꓬꓲ ꓫꓵꓻ ꓕꓲ ꓫꓵꓻ ꓗꓪ ꓠꓬ ꓢꓰꓼ ꓔꓲ ꓓꓴ ꓒꓬꓱꓼ ꓡꓳ ꓕꓱ ꓡꓱ ꓐꓯˍ ꓥ꓿ ꓢꓰꓼ ꓔꓲ ꓓꓴ ꓒꓬꓱꓼ ꓡꓳ꓿ ꓮꓽ ꓠꓱ ꓕꓯ ꓟ ꓦꓬꓼ ꓠꓬꓲ ꓗꓪ ꓔꓲ ꓓꓴ ꓮꓽ ꓚꓵ ꓠꓬ ꓢꓰꓼ ꓢꓲ ꓠꓬꓲ ꓔꓲ ꓖꓶˍ ꓫꓵꓽ ꓥ ꓥ꓿ ꓙꓱꓽ ꓤ ꓪꓴ-ꓢ ꓔꓯ ꓔꓲ ꓖꓶˍ ꓟ ꓟꓲ ꓛꓴ ꓔꓲ ꓖꓶˍ ꓟ ꓮꓽ ꓙꓵ ꓠꓬ ꓢꓰꓼ ꓢꓲ ꓠꓬꓲ ꓔꓲ ꓖꓶˍ꓿ ꓮ ꓕꓯ ꓢꓲ ꓒꓽ ꓬꓰ-ꓢꓴ ꓙꓲ-ꓢꓴ ꓥ ꓟꓲ ꓢꓰꓼ ꓔꓲ ꓓꓴ ꓒꓬꓱꓼ ꓡꓳ ꓕꓱ ꓡꓱ ꓐꓯ ꓔ ꓥ꓿ ꓖꓳ ꓡꓱ ꓠꓬꓲ ꓢꓰꓼ ꓔꓲ ꓓꓴ ꓔꓯ ꓟꓳꓸ ꓐꓯ ꓔ ꓟ ꓐꓯ ꓘꓶꓽ ꓬꓲ-ꓩꓴ-ꓢꓳ 5 ꓕꓱ 2 ꓝꓲꓸ ꓗꓪ ꓕꓲ ꓘꓶꓽ ꓡꓳꓸ ꓠꓬꓲ ꓡꓯ ꓥ꓿ ꓟꓳꓻ ꓠꓬꓲ ꓵ ꓖꓶ ꓡꓯ꓿ 5 ꓕꓱ 2 ꓝꓲꓸ꓿ ꓙꓲ-ꓢꓴ ꓠꓬ ꓣꓳꓽ ꓔꓯ ꓠꓲꓹ ꓠꓵ ꓢꓲ ꓪꓴ-ꓢ ꓠꓲꓹ ꓒꓴˍ ꓟ ꓫꓳꓸ ꓠꓲꓹ ꓓꓴˍ ꓐꓰ ꓢꓰꓼ ꓔꓲ ꓓꓴ ꓬꓰ ꓠꓹ ꓟ ꓚꓲ ꓛꓬ ꓖꓳ ꓓꓱ ꓖꓶ ꓗꓷ ꓟ ꓡꓰ ꓐꓰ ꓠꓵ ꓠꓲꓹ ꓙꓱꓽ ꓗꓪ ꓚ꓿ ꓙꓲ-ꓢꓴ ꓠꓬ ꓮꓸ ꓫꓵ ꓖꓶ ꓗꓷ ꓐꓯˍ ꓬꓲ ꓚꓲ ꓛꓬ ꓖꓳ ꓓꓱ ꓖꓶ ꓗꓷ ꓙꓳ꓿ ꓢꓰꓼ ꓔꓲ ꓓꓴ ꓬꓰ ꓠꓹ ꓟ ꓬꓲ ꓚꓲ ꓛꓬ ꓖꓶ ꓗꓷ ꓕꓱ ꓟ ꓠꓬ ꓠꓵ ꓠꓲꓹ ꓗꓪ ꓐꓰ ꓥ ꓐꓯ ꓫꓵꓽ ꓥ꓿ ꓣꓳ ꓔꓯ ꓠꓲꓹ ꓠꓵˍ ꓠꓬꓲ ꓬꓲ ꓚꓲ ꓛꓬ ꓖꓳ ꓓꓱ ꓖꓶ ꓗꓷ ꓫꓵꓽ ꓥꓳ꓿ ꓬꓲ ꓚꓲ ꓛꓬ ꓖꓳ ꓓꓱ ꓔꓯ ꓢꓰꓼ ꓔꓲ ꓓꓴ ꓬꓰ ꓗꓷꓳ ꓕꓱ ꓡꓱ ꓐꓯ ꓫꓵꓽ ꓥꓳ ꓥ꓿ ꓕꓱ ꓡꓱ 5 ꓕꓱ 7 ꓝꓲꓸ ꓗꓪˍ ꓟꓲ ꓡꓳꓸ ꓠꓬꓲ ꓥ꓿ ꓕꓱ ꓗꓪˍ ꓟꓲ ꓕꓲ ꓘꓶꓽ ꓐꓯ ꓔ ꓥ꓿ 1 ꓘꓳ-ꓡꓲ-ꓕꓴ ꓕꓳ 5 ꓕꓱ 7 ꓝꓲꓸ ꓗꓪ꓿ ꓘꓳ-ꓡꓲ-ꓕꓴ ꓕꓳ 5 ꓕꓱ 7 ꓝꓲꓸ꓿ ꓠꓴ ꓪꓽ ꓠꓬ ꓙꓵꓽ ꓧꓶꓽ ꓬꓲ ꓡꓵ ꓔꓯ ꓡꓳ ꓘꓶꓽ ꓢꓲ ꓙꓵꓽ ꓧꓶꓽ ꓟꓽ ꓠꓵˍ ꓙꓵꓽ ꓧꓶꓽ ꓟꓽ ꓓꓯꓹ ꓟ ꓗꓴꓸ ꓫꓵꓼ ꓒꓬꓱꓼ ꓡ ꓝꓲ꓿ ꓣꓳꓽ ꓦꓲ ꓗꓳ ꓑꓮꓲ ꓔꓲ ꓓꓴ ꓮ ꓣꓳ ꓤ ꓙꓲ-ꓢꓴ ꓔꓯ ꓣꓳꓽ ꓐꓱ ꓶ ꓢꓰꓼ ꓔꓲ ꓗꓷˍ ꓠꓬꓲ ꓠꓴ ꓪꓽ ꓠꓽ ꓚꓵ ꓚꓵ ꓘꓴꓸ ꓫꓵꓼ ꓥ ꓡꓳ꓿ ꓕꓯ ꓔꓲ ꓓꓴ ꓕꓱ ꓡꓱ ꓐꓯˍ ꓥ꓿ ꓣꓳ ꓐꓱ ꓶ ꓔꓲ ꓓꓴ ꓐꓯ ꓕꓯ ꓬꓰ-ꓢꓴ ꓔꓯ ꓐꓯ ꓔꓬ ꓥ꓿ ꓬꓰ-ꓢꓴ ꓠꓬ ꓣꓳ ꓐꓱ ꓶ ꓔꓲ ꓓꓴ ꓥ ꓫꓵꓽ꓿ ꓪꓴ-ꓢ ꓡꓰ ꓣꓳ ꓔꓯ ꓖꓶ ꓡ ꓟ ꓔꓲ ꓓꓴ꓾ ꓔꓲ ꓓꓴ ꓮ ꓣꓳ ꓤ ꓕꓯ ꓟ ꓠꓬ ꓢꓲ ꓒꓽ ꓬꓰ-ꓢꓴ ꓔꓯ ꓐꓯ ꓔꓬ꓿ ꓮ ꓔꓯ ꓢꓰꓼ ꓔꓲ ꓗꓷ ꓣꓳ꓿ ꓢꓰꓼ ꓔꓲ ꓗꓷ ꓐꓯˍ ꓟ ꓠꓬ ꓮꓸ ꓫꓵ ꓔꓯ ꓐꓯˍ꓾ ꓣꓳ ꓐꓱ ꓶ ꓫꓵꓻ ꓙ ꓗꓷꓳ꓾ ꓡꓯꓼ ꓐꓳ ꓔꓶꓸ ꓓꓴ ꓗꓪ ꓔꓲ ꓗꓷꓳ ꓕꓱ ꓡꓱ ꓐꓯ ꓫꓵꓽ ꓥꓳ ꓥ꓿ ꓮꓽ ꓝꓮꓲ ꓕꓲ ꓘꓶꓽ ꓦꓲ-ꓐꓬꓱ 10 ꓕꓱ 10 ꓝꓲꓸ ꓗꓪˍ ꓟꓲ ꓡꓳꓸ ꓠꓬꓲ ꓥ꓾ ꓕꓱ ꓗꓪˍ ꓟꓲ ꓵ ꓡꓯ ꓥ꓿ 10 ꓕꓱ 10 ꓝꓲꓸ꓿ ꓖꓳ ꓡꓱ ꓢꓲ ꓬꓲ ꓠꓲꓹ ꓡꓶꓽ ꓖꓳ ꓟ ꓗꓪ ꓐꓰ ꓬꓰ-ꓢꓴ ꓙꓲ-ꓢꓴ ꓖꓳ ꓓꓱ ꓬꓲ ꓕꓲ ꓗꓪˍ ꓐꓰ ꓔꓲ ꓖꓶ ꓗꓷ ꓢꓲ ꓣꓳꓽ ꓔꓯ ꓢꓲꓽ ꓫꓬ ꓡꓰ ꓝꓲꓳ꓿ ꓮ ꓗꓪ ꓮꓽ ꓢꓳ ꓬꓲ ꓐꓴ ꓕꓲ ꓘꓶꓽ ꓐꓯˍ ꓟ ꓠꓬ ꓢꓰꓼ ꓔꓲ ꓓꓴ꓾ ꓗꓸ ꓠꓯ ꓕꓲ ꓘꓶꓽ ꓐꓯˍ ꓟ ꓠꓬ ꓔꓲ ꓓꓴ ꓕꓱ ꓡꓱ ꓐꓯˍ ꓥ꓿ ꓔꓲ ꓓꓴ ꓮ ꓣꓳ ꓤ ꓐꓯ ꓛꓳ ꓡ ꓥ꓿ ꓔꓲ ꓓꓴ ꓮ ꓣꓳ ꓤ ꓔꓯ ꓕꓲ ꓘꓶꓽ ꓐꓯˍ ꓟ ꓠꓬ ꓢꓰꓼ ꓔꓲ ꓕꓱ ꓡꓱ ꓐꓯ ꓔ ꓥ꓿ ꓮ ꓟꓶ ꓵˍ ꓟ ꓠꓬ ꓡꓰ ꓐꓯˍ ꓔꓲ꓾ ꓔꓲ ꓗꓷꓳ꓿ ꓬꓰ-ꓢꓴ ꓚꓲ ꓬꓲ ꓚꓲ ꓛꓬ ꓗꓳ ꓓꓱ ꓔꓲ ꓗꓷꓳ ꓕꓱ ꓡꓱ ꓐꓯˍ ꓥ꓿ 7 ꓕꓱ 27 ꓗꓪ ꓟꓲ ꓵ ꓡꓰˍ ꓥ꓿ ꓦꓲ-ꓐꓬꓱ 7 ꓕꓱ 27 ꓗꓪ꓿ 7 ꓕꓱ 27 ꓝꓲ꓿ ꓬꓲ ꓠꓬ ꓠꓱꓸ ꓐꓯꓼ ꓔꓲ ꓒ ꓓꓽ ꓟ ꓐꓴˍ ꓡꓰ ꓐꓰ ꓕꓲ ꓠꓬꓲ ꓡꓰ ꓕꓲ ꓠꓬꓲ ꓬꓲ ꓪꓴꓸ ꓠꓬ ꓚꓲ ꓛꓬ ꓝꓴꓲ ꓑꓶꓸ ꓓꓴ ꓗꓸ ꓠꓯꓸ ꓠꓬ ꓑ ꓫꓬꓼ ꓐꓴ ꓝꓴꓲ ꓑꓶꓸ ꓓꓴ ꓢꓰꓼ ꓔꓲ ꓓꓴ ꓔꓲ ꓖꓶ ꓟꓽ ꓛꓵ꓿ ꓮ ꓡꓲ ꓐꓯ ꓠꓬ ꓬꓲ ꓚꓲ ꓛꓬ ꓗꓳ ꓓꓱ ꓔꓲ ꓖꓶˍ ꓕꓯ ꓮꓽ ꓙꓵ ꓢꓴ ꓝꓴꓲ ꓐꓬꓱ ꓶ ꓬꓲ ꓕꓲ ꓧꓪꓹˍ ꓐꓰ ꓔꓲ ꓖꓶ ꓗꓷꓳ꓿ ꓢꓰꓼ ꓔꓲ ꓓꓴ ꓕꓲ ꓧꓪꓸ ꓐꓰ ꓔꓲ ꓖꓶ ꓗꓷꓳ ꓙꓳ꓿ ꓬꓰ-ꓢꓴ ꓬꓲ ꓚꓲ ꓛꓬ ꓗꓳ ꓓꓱ ꓠꓬ ꓢꓰꓼ ꓔꓲ ꓓꓴ ꓮ ꓣꓳ ꓤ ꓡꓰ ꓐꓰ ꓕꓲ ꓧꓪꓸ ꓡꓰ ꓔꓲ ꓖꓶ ꓗꓷꓳ꓿ ꓮꓽ ꓟꓬꓹ ꓧꓪꓹ ꓔꓲ ꓟꓽ ꓛꓵꓳ ꓐꓯ ꓫꓵꓽ ꓥ꓿ ꓬꓰ-ꓢꓴ ꓬꓲ ꓚꓲ ꓛꓬ ꓡꓯꓼ ꓐꓳ ꓔꓶꓸ ꓓꓴ ꓗꓪ ꓣꓳ ꓐꓱ ꓶ ꓢꓰꓼ ꓔꓲ ꓗꓷ ꓟ ꓟꓽ ꓬꓰ ꓧꓶꓸ ꓕꓯ ꓗꓪ ꓠꓬ ꓙꓱꓽ ꓤ ꓠꓬ ꓕꓲ ꓟ ꓗꓸ ꓠꓯꓸ ꓕꓲ ꓟ ꓢꓰꓼ ꓠ ꓡꓳ꓾ ꓕꓲ ꓟ ꓗꓸ ꓠꓯꓸ ꓕꓲ ꓟ ꓢꓰꓼ ꓠ ꓡꓳ꓾ ꓕꓲ ꓧꓪꓹ ꓗꓸ ꓠꓯꓸ ꓕꓲ ꓧꓪꓹ ꓔꓲ ꓠ ꓡꓳ꓿ ꓘꓶꓽ ꓫꓵꓽ ꓡꓱ ꓗꓪ ꓐꓯ ꓔ ꓟ ꓡꓰ ꓐꓯ ꓠꓬ ꓢꓲꓽ ꓫꓬ ꓦꓲ ꓗꓪ ꓛꓴ ꓔꓲ ꓖꓴ ꓗꓪ ꓠꓬ ꓕꓯ ꓟꓬ ꓔꓳꓸ ꓕꓲ ꓐꓬ ꓞꓹ ꓥ ꓐꓯ ꓫꓵꓽ ꓟꓽ ꓫꓵ꓿ ꓕꓲ ꓣꓳ ꓐꓱ ꓶ ꓕꓲ ꓣꓳ ꓔꓲ ꓶ ꓕꓲ ꓧꓪꓹ ꓐꓱ ꓶ ꓕꓲ ꓧꓪꓹ ꓔꓲ ꓕꓯ ꓟꓲ ꓔꓲ ꓒ ꓐꓴ ꓠꓬ ꓔꓲ ꓟ ꓟꓬꓱꓽ ꓢꓰꓼ ꓔꓲ ꓟ ꓟꓬꓱꓽ ꓕꓱ ꓡꓱ ꓬꓰ ꓔꓬ ꓠ ꓗꓹ ꓫꓵꓽ꓿ ꓖꓳ ꓡꓱ ꓟꓲ ꓢꓲ ꓒꓽ ꓬꓰ-ꓢꓴ ꓠꓬ ꓕꓲ ꓧꓪꓸ ꓔꓲ ꓗꓷꓳ ꓙꓳ꓿ ꓢꓰꓼ ꓔꓲ ꓓꓴ ꓕꓲ ꓧꓪꓸ ꓡꓰ ꓬꓰ ꓗꓷꓳ꓿ ꓮꓽ ꓙꓵ ꓢꓴ ꓐꓱ ꓶ ꓡꓳꓼ ꓡꓰꓳ ꓐꓯ ꓫꓵꓽ ꓥ꓿ ꓝꓮꓲ ꓕꓲ ꓧꓪꓸ ꓫꓵꓻ ꓙ ꓟꓽ ꓛꓵ ꓫꓵꓽ꓿ ꓮ ꓡꓲ ꓠꓬꓲ ꓕꓱ ꓟ ꓔꓯ ꓢꓰꓼ ꓔꓲ ꓓꓴ ꓕꓱ ꓡꓱ ꓐꓯ ꓝꓮꓲ ꓕꓲ ꓘꓶꓽ ꓓꓻ ꓢꓰꓽ ꓥ꓿ ꓠꓬꓲ ꓡꓱ 5 ꓕꓱ 21꓿ ꓠꓬꓲ ꓡꓱ 5 ꓕꓱ 21꓿ ꓣꓳ ꓔꓯ ꓙꓲ-ꓢꓴ ꓠꓯꓸꓼ ꓗꓪ ꓪꓴ-ꓢ ꓬꓲ ꓙꓵꓻ ꓫꓬꓹ ꓟ ꓒꓬꓱꓼ ꓡ ꓝꓲ ꓠꓹ ꓟ꓾ ꓪꓴ-ꓢ ꓡꓰ ꓝꓴꓲ ꓟꓽ ꓙꓳ ꓢꓴ ꓬꓰ-ꓢꓴ ꓔꓯ ꓣꓳ ꓐꓱ ꓶ ꓝꓴꓲ ꓒꓬꓱꓼ ꓡ ꓝꓲꓳ꓿ ꓖꓳ ꓡꓱ ꓝꓴꓲ ꓟꓽ ꓙꓳ ꓢꓴ ꓔꓯ ꓝꓴꓲ ꓒꓬꓱꓼ ꓡ ꓝꓲ ꓠꓬ ꓝꓴꓲ ꓔꓯ ꓟ ꓫꓵꓽ ꓥ꓾ ꓝꓴꓲ ꓑꓶꓸ ꓓꓴ ꓔꓲ ꓓꓴ ꓒꓬꓱꓼ ꓡ ꓝꓲˍ ꓟ ꓔꓯ ꓐꓯˍ ꓥ꓿ ꓝꓴꓲ ꓑꓶꓸ ꓓꓴ ꓔꓲ ꓓꓴ ꓝꓴꓲ ꓟꓽ ꓙꓳ ꓢꓴ ꓔꓯ ꓝꓴꓲ ꓙꓳ ꓢꓴ ꓐꓱ ꓶ ꓫꓵꓻ ꓙ ꓝꓲˍ ꓟ ꓠꓬ ꓝꓴꓲ ꓑꓶꓸ ꓓꓴ ꓔꓲ ꓓꓴ ꓣꓳ ꓝꓴꓲ ꓑꓶꓸ ꓓꓴ ꓔꓲ ꓓꓴ ꓬꓰ ꓠ ꓗꓹ ꓫꓵꓽ ꓥ꓿ ꓬꓰ-ꓢꓴ ꓠꓯꓸꓼ ꓗꓪ ꓠꓬ ꓮꓸ ꓫꓵ ꓝꓴꓲ ꓟꓲ ꓟꓽ ꓙꓳ꓿ ꓝꓴꓲ ꓟꓽ ꓙꓳ ꓢꓴ ꓕꓱ ꓕꓲ ꓪꓽ ꓣꓳ ꓝꓴꓲ ꓙꓳ ꓢꓴ ꓐꓱ ꓶ ꓫꓵꓻ ꓙ ꓗꓷ ꓟ ꓕꓱ ꓟ ꓔꓯ ꓝꓴꓲ ꓑꓶꓸ ꓓꓴ ꓔꓲ ꓓꓴ ꓕꓱ ꓡꓱ ꓐꓯˍ ꓥ ꓥ꓿ ꓖꓳ ꓡꓱ ꓠꓬ ꓙꓲ-ꓢꓴ ꓠꓬ ꓝꓴꓲ ꓟꓯꓻ ꓙ ꓗꓷ ꓟꓽ ꓟꓯꓻ ꓙ ꓗꓷ꓾ ꓟꓯꓻ ꓙ ꓗꓷꓳ꓿ ꓬꓲ ꓫꓵꓻ ꓟ ꓠꓬ ꓣꓳ ꓝꓴꓲ ꓑꓶꓸ ꓓꓴ ꓫꓵꓻ ꓫꓵꓽ꓿ ꓣꓳ ꓫꓵꓻ ꓠ ꓗꓹ ꓟ ꓗꓪ ꓬꓲ ꓫꓵꓻ ꓙ ꓗꓷ ꓫꓵꓽ꓿ ꓣꓳ ꓔꓯ ꓢꓰꓼ ꓠ ꓗꓹ ꓟ ꓗꓪ ꓬꓲ ꓔꓯ ꓢꓰꓼ ꓗꓷ ꓫꓵꓽ꓿ ꓬꓲ ꓢꓯꓼ ꓟꓬ ꓖꓶ ꓗꓷ ꓫꓵꓽ꓿ ꓖꓳ ꓡꓱ ꓠꓬꓲ ꓢꓰꓼ ꓔꓲ ꓓꓴ ꓒꓬꓱꓼ ꓡꓳ꓿ ꓡꓯꓼ ꓐꓳ ꓔꓶꓸ ꓓꓴ ꓗꓪ ꓬꓰ-ꓢꓴ ꓠꓬ ꓢꓰꓼ ꓔꓲ ꓓꓴ ꓒꓬꓱꓼ ꓡꓳ ꓕꓱ ꓡꓱ ꓐꓯˍ ꓟ ꓥ ꓥ꓿ ꓢ ꓫꓵꓽ ꓕꓲ ꓫꓵꓽ ꓠꓬ ꓡꓯꓼ ꓐꓳ ꓔꓶꓸ ꓓꓴ ꓗꓪ ꓒꓬꓱꓼ ꓡ ꓟ ꓢ ꓫꓵꓽ ꓕꓲ ꓫꓵꓽ ꓠꓬ ꓪꓴ-ꓢ ꓐꓰ ꓧꓳꓹ ꓡꓰˍ ꓟ ꓒꓬꓱꓼ ꓡꓳ ꓙꓳ ꓥ꓿ ꓪꓴ-ꓢ ꓐꓰ ꓧꓳꓹ ꓡꓰ ꓝꓲ ꓓꓴ ꓒꓬꓱꓼ ꓡꓳ ꓐꓯ ꓡꓰ ꓥ꓿ ꓡꓯꓼ ꓐꓳ ꓔꓶꓸ ꓓꓴ ꓗꓪ ꓙꓲ-ꓢꓴ ꓬꓲ ꓚꓲ ꓛꓬ ꓢꓯꓼ ꓟꓬ ꓔꓲ ꓖꓶ ꓗꓷ ꓟ ꓗꓪ ꓐꓰ ꓪꓴ-ꓢ ꓡꓰ ꓧꓳꓹ ꓡꓰ ꓝꓲˍ ꓟ ꓒꓬꓱꓼ ꓡꓳ꓿ ꓥ ꓠꓬ ꓪꓴ-ꓢ ꓐꓰ ꓧꓳꓹ ꓡꓰ ꓝꓲ ꓓꓴ ꓒꓬꓱꓼ ꓡꓳ꓿ ꓛꓴꓽ ꓙꓳ ꓡꓯꓽ ꓘꓳ ꓢꓴ ꓠꓬꓲꓽ ꓣꓳ ꓙꓳˍ ꓠꓬ ꓥ꓾ ꓟꓽ-ꓕ ꓡꓯꓽ ꓘꓳ ꓢꓴ ꓟꓽ ꓪꓽ ꓡꓯꓽ ꓘꓳ ꓢꓴ ꓠꓬꓲꓽ ꓣꓳ ꓙꓳˍ ꓠꓬ ꓠꓬꓲꓽ ꓗꓴꓸ ꓚꓸ ꓗꓪ ꓟꓽ ꓪꓽ ꓡꓯꓽ ꓘꓳˍ ꓟ ꓟꓽ ꓧꓳꓹ ꓡꓯꓽ ꓘꓳˍ ꓟ ꓕꓱ ꓟ ꓟꓽ ꓫꓬꓻ ꓡꓰ ꓔ ꓑꓳꓸ ꓠꓬ ꓧꓳꓹ ꓡꓰ ꓟꓽ ꓠ ꓫꓵꓽ ꓥ꓿ ꓮꓸ ꓫꓵ ꓮꓸ ꓫꓵ ꓑꓶꓸ ꓗꓪ ꓚꓳ ꓧꓳꓹ ꓟꓽ ꓧꓳꓹ ꓡꓰˍ ꓥ꓿ ꓮꓸ ꓫꓵ ꓮꓸ ꓫꓵ ꓟꓽ ꓪꓽ ꓡꓯꓽ ꓘꓳ ꓓꓴ ꓙꓳˍ ꓐꓯ ꓕꓯ ꓖꓳ ꓟ ꓣꓴ ꓦ ꓗꓷ ꓠ ꓗꓹ ꓫꓵꓽ꓿ ꓮ ꓕꓯ ꓠꓬꓲꓸ ꓠꓬꓲ ꓣꓳ ꓪꓴ-ꓢ ꓐꓰ ꓡꓽ ꓞꓳ ꓠꓬꓲꓽ ꓗꓴꓸ ꓚꓸ ꓗꓪ ꓠꓬ ꓧꓳꓹ ꓡꓰ ꓟꓽ ꓓ ꓟ ꓙꓳˍ ꓓꓴ꓿ ꓮꓸ ꓫꓵ ꓙꓳˍ ꓥ꓿ ꓛꓴꓽ ꓗꓷ ꓫꓵꓽ ꓥ꓿ ꓪꓴ-ꓢ ꓐꓰ ꓡꓽ ꓞꓳ ꓠꓬꓲꓽ ꓗꓴꓸ ꓚꓸ ꓗꓪ ꓙꓳˍ ꓟ ꓛꓴꓽ ꓕꓱ ꓟ ꓠꓬ ꓝꓴꓲ ꓥ ꓫꓵꓽ꓿ ꓝꓴꓲ ꓕꓱ ꓟ ꓠꓬ ꓛꓴꓽ ꓡꓰ ꓐꓰ ꓗꓹ ꓫꓵꓽ꓿ ꓠꓬꓲꓽ ꓗꓴꓸ ꓚꓸ ꓗꓪ ꓪꓴ-ꓢ ꓐꓰ ꓡꓽ ꓞꓳ ꓠꓬꓲꓽ ꓗꓴꓸ ꓚꓸ ꓗꓪ ꓠꓬ ꓛꓴꓽ ꓡꓰ ꓐꓰ ꓝꓴꓲ ꓕꓱ ꓟ ꓙꓳˍ ꓫꓵꓽ꓿ ꓝꓴꓲ ꓕꓱ ꓟ ꓙꓳˍ ꓟ ꓑꓶꓸ ꓓꓴ ꓝꓴꓲ ꓕꓱ ꓟ ꓟꓽ ꓣꓴ ꓦ ꓗꓷ ꓔ ꓑꓳꓸ ꓮ ꓡꓲˍ ꓟꓲ ꓪꓴ-ꓢ ꓔꓯ ꓧꓳꓹ ꓡꓰ ꓟꓽ ꓠ ꓫꓵꓽ꓿ ꓪꓴ-ꓢ ꓔꓯ ꓕꓲ ꓙꓰ ꓟꓽ ꓐ ꓡ ꓫꓵꓽ꓿ ꓖꓳ ꓡꓱ ꓠꓬ ꓡꓽ ꓞꓳ ꓐꓰ ꓪꓴ-ꓢ ꓠꓬꓲꓽ ꓗꓴꓸ ꓚꓸ ꓗꓪ ꓟ ꓛꓴꓽ ꓧꓳꓹ ꓡꓰ ꓟꓽ ꓓ ꓟ ꓛꓴꓽ ꓝꓴꓲ ꓕꓱ ꓟ ꓔꓯ ꓬꓰ-ꓢꓴ ꓡꓰ ꓣꓴ ꓦ ꓗꓷ ꓢꓲ ꓠꓬꓲ ꓡꓽ ꓞꓳ ꓐꓰ ꓪꓴ-ꓢ ꓔꓯ ꓕꓱ ꓡꓱ ꓧꓳꓹ ꓡꓰ ꓝꓲˍ ꓥ ꓕꓱ ꓡꓱ ꓐꓯ ꓫꓵꓽ ꓥ꓿ ꓣꓳ ꓟ ꓕꓳ ꓥꓪ ꓕꓱ 8 ꓝꓲꓸ ꓗꓪ ꓐꓰ 11 ꓝꓲꓸ ꓗꓪ ꓛꓲ ꓠꓬꓲ ꓖꓶ ꓡꓯ ꓥ꓿ ꓣꓳ ꓟ ꓥꓪ ꓕꓱ 8 ꓝꓲꓸ ꓗꓪ ꓐꓰ 11 ꓝꓲꓸ꓿ ꓖꓳ ꓡꓱ ꓥ ꓟꓲ ꓣꓳ ꓝꓴꓲ ꓙꓳ ꓢꓴ ꓥ ꓢꓰꓽ ꓕꓯˍ ꓡꓰ ꓙꓲ-ꓢꓴ ꓣꓳ ꓐꓱ ꓶ ꓫꓵꓻ ꓙ ꓗꓷ ꓟ ꓗꓪ ꓐꓰ ꓪꓴ-ꓢ ꓣꓳ ꓔꓯ ꓠꓲꓹ ꓠꓵˍ ꓟ ꓟꓳꓸ ꓖꓶ ꓓꓳ ꓡ ꓡꓳ꓿ ꓬꓰ-ꓢꓴ ꓬꓲ ꓫꓵꓽ ꓗꓪ ꓐꓰ ꓣꓳ ꓔꓯ ꓙꓵꓻ ꓫꓵˍ ꓟ ꓔꓯꓹ ꓟꓶ ꓡꓰ ꓝꓲˍ ꓠꓬꓲ ꓪꓴ-ꓢ ꓦꓶꓻ ꓠꓲꓹ ꓗꓪ ꓐꓰ ꓡꓲ ꓗꓷ ꓠꓹ ꓟ ꓬꓲ ꓠꓯꓸꓼ ꓗꓪ ꓣꓳ ꓪ ꓜꓲ ꓚꓱꓸ ꓟꓶˍ ꓥꓳ꓿ ꓣꓳ ꓠꓬ ꓪꓴ-ꓢ ꓔꓯ ꓛꓴꓽ ꓙꓳ ꓢꓴ ꓬꓰ ꓔꓬ ꓕꓯˍ ꓡꓰ ꓬꓲ ꓮ ꓐꓲ ꓫꓵꓻˍ ꓟ ꓗꓪ ꓐꓰ ꓣꓳ ꓠꓬ ꓬꓲ ꓮ ꓐꓲ ꓧꓳꓹ ꓡꓰˍ ꓟ ꓟꓶꓽ ꓗꓷ ꓕꓯ ꓠꓽ ꓬꓲ ꓢꓯꓸ ꓬꓲ ꓢꓯꓸ ꓔꓬ ꓠꓬꓲ ꓣꓳ ꓠꓬ ꓪ ꓜꓲ ꓚꓱꓸ ꓟꓶˍ ꓥꓳ꓿ ꓝꓮꓲ ꓠꓬ ꓣꓳ ꓔꓯ ꓧꓳꓹ ꓡꓰˍ ꓟ ꓟꓶ ꓝꓲ ꓢꓴ ꓣꓳ ꓢꓲ ꓒꓽ ꓬꓰ-ꓢꓴ ꓙꓲ-ꓢꓴ ꓗꓪ ꓐꓰ ꓣꓳ ꓠꓬ ꓪꓴ-ꓢ ꓠꓯꓸꓼ ꓗꓪ ꓗꓹ ꓛꓲˍ ꓡꓳ꓿ ꓕꓯ ꓠꓬꓲꓸ ꓠꓬꓲ ꓗꓹ ꓛꓲˍ ꓡꓳ ꓙꓳ ꓥ꓿ ꓪꓴ-ꓢ ꓐꓰ ꓧꓳꓹ ꓡꓰ ꓟ ꓑꓶꓸ ꓓꓴ ꓗꓹ ꓛꓲˍ ꓡꓳ꓿ ꓮꓸ ꓫꓵ ꓑꓶꓸ ꓓꓴ ꓐꓯ ꓠꓬ ꓛꓴꓽ ꓕꓱ ꓟ ꓣꓳ ꓦ ꓗꓷ ꓟ ꓠꓬ ꓪꓴ-ꓢ ꓬꓲ ꓠꓵ ꓠꓲꓹ ꓗꓪ ꓐꓰ ꓥ ꓕꓱ ꓡꓱ ꓐꓯˍ ꓥ꓿ ꓣꓳ ꓝꓴꓲ ꓙꓳ ꓢꓴ ꓬꓰ ꓕꓯ ꓡꓰ ꓪꓴ-ꓢ ꓠꓬ ꓣꓳ ꓔꓯ ꓠꓲꓹ ꓠꓵ ꓔꓬ ꓫꓵꓽ꓿ ꓖꓳ ꓡꓱ ꓟꓲ ꓠꓵ ꓠꓲꓹ ꓕꓱ ꓟ ꓣꓳ ꓘꓳ ꓣꓴ ꓟꓶ ꓟꓽ ꓓ ꓫꓵꓽ꓿ ꓣꓳ ꓠꓯꓸꓼ ꓗꓪ ꓟꓽ ꓛꓲ ꓡ ꓫꓵꓽ꓿ ꓮꓸ ꓫꓵ ꓑꓶꓸ ꓓꓴ ꓐꓯ ꓠꓬ ꓛꓴꓽ ꓕꓱ ꓟ ꓡꓰ ꓗꓽ ꓔ ꓫꓵꓽ꓿ ꓝꓴꓲ ꓕꓱ ꓟ ꓠꓬ ꓪꓴ-ꓢ ꓐꓰ ꓣꓳ ꓠꓬꓲꓽ ꓗꓴꓸ ꓚꓸ ꓗꓪ ꓙꓳˍ ꓠꓬꓲ ꓕꓱ ꓟ ꓟꓽ ꓫꓬꓻ ꓡꓰ ꓔ ꓑꓳꓸ ꓮ ꓡꓯꓸ ꓟꓲ ꓪꓴ-ꓢ ꓠꓵ ꓠꓲꓹ ꓠꓯꓸꓼ ꓗꓪ ꓔꓬ ꓟꓽ ꓐ ꓡ꓾ ꓪꓴ-ꓢ ꓔꓯ ꓕꓲ ꓡꓰ ꓟꓽ ꓐ ꓡ꓾ ꓪꓴ-ꓢ ꓔꓯ ꓝꓴꓲ ꓡꓰ ꓟꓽ ꓐ ꓡ꓿ ꓕꓱ ꓡꓱ ꓗꓹ ꓕꓯ ꓪꓴ-ꓢ ꓠꓬ ꓬꓰ-ꓢꓴ ꓔꓯ ꓝꓲ ꓩꓴ ꓡꓺꓳ꓿ ꓬꓰ-ꓢꓴ ꓝꓲ ꓩꓴ ꓡ ꓢꓲ ꓠꓬꓲ ꓬꓰ-ꓢꓴ ꓣꓳ ꓐꓱ ꓶ ꓫꓵꓻ ꓙ ꓣꓳ ꓝꓴꓲ ꓬꓲ ꓡꓰ ꓟꓯꓻ ꓦ ꓙ ꓠꓬꓲꓽ ꓗꓴꓸ ꓚ ꓪꓴ-ꓢ ꓐꓰ ꓡꓽ ꓞꓳ ꓧꓳꓹ ꓡꓰ ꓟꓽ ꓓ ꓟ ꓗꓽ ꓔ ꓓꓴ ꓕꓱ ꓟ ꓬꓲ ꓡꓰ ꓣꓴ ꓦ ꓗꓷ ꓛꓴꓽ ꓕꓱ ꓟ ꓬꓲ ꓡꓰ ꓟꓯꓻ ꓦ ꓗꓷ ꓟ ꓑꓶꓸ ꓓꓴ ꓠꓬꓲꓸ ꓠꓬꓲ ꓣꓳ ꓠꓬ ꓪꓴ-ꓢ ꓠꓯꓸꓼ ꓗꓪ ꓗꓹ ꓛꓲ ꓓꓴ ꓟꓶ ꓡꓰꓳ꓿ ꓪꓴ-ꓢ ꓔꓯ ꓝꓴꓲ ꓡꓰꓳ꓿ ꓪꓴ-ꓢ ꓐꓰ ꓧꓳꓹ ꓡꓰꓳ꓿ ꓕꓱ ꓡꓱ ꓐꓯ ꓫꓵꓽ ꓥ ꓥ꓿ ꓡꓽ ꓞꓳ ꓚꓲ ꓛꓬ ꓗꓪ ꓐꓰ ꓣꓴ ꓦ ꓟꓽ ꓐ ꓡ ꓥ꓿ ꓛꓴꓽ ꓕꓱ ꓟ ꓠꓬ ꓪꓴ-ꓢ ꓐꓰ ꓡꓽ ꓞꓳ ꓠꓬꓲꓽ ꓗꓴꓸ ꓚ ꓮꓸ ꓫꓵ ꓑꓶꓸ ꓓꓴ ꓛꓴꓽ ꓙꓳˍ ꓐꓯ ꓕꓯ ꓪꓴ-ꓢ ꓠꓬ ꓢꓲꓽ ꓫꓬ ꓫꓵꓽ꓿ ꓮ ꓕꓯ ꓪꓴ-ꓢ ꓠꓬ ꓙꓲ ꓫꓬ ꓢꓴ ꓥ ꓫꓵꓽ꓿ ꓮꓽ ꓟꓲ ꓕꓯ ꓙꓲ ꓫꓬ ꓟ ꓫꓵꓽ ꓥ ꓕꓲ ꓐꓯ ꓥ꓿ ꓙꓲ ꓫꓬ ꓟ ꓚꓲ ꓚꓲ ꓝꓮꓲ ꓕꓲ ꓘꓶꓽ ꓗꓪ ꓐꓯ ꓠꓴ ꓥ ꓧꓶꓸ ꓕꓯ ꓕꓲ ꓕꓲ ꓑꓶ ꓟ ꓟꓽ ꓙꓳ ꓧꓶꓸ ꓕꓯ ꓗꓪ ꓕꓲ ꓕꓲ ꓘꓶꓽ ꓙꓳˍ ꓟ ꓥ꓿ ꓙꓲ ꓫꓬ ꓟ ꓐꓯˍ ꓟ ꓠꓬ ꓔꓱꓹ ꓜꓳꓽ ꓟ ꓕꓱ ꓡꓱ ꓐꓯ ꓦ ꓫꓵꓽ꓿ ꓢꓲꓽ ꓫꓬ ꓟ ꓔꓯ ꓠꓬ ꓚꓰꓸ ꓔ ꓟ꓾ ꓮ ꓕꓯ ꓙꓲ ꓫꓬ ꓟ ꓔꓯ ꓠꓬ ꓔꓱꓹ ꓜꓳꓽˍ ꓟ꓾ ꓪꓴ-ꓢ ꓠꓬ ꓢꓲꓽ ꓫꓬ ꓟ꓾ ꓪꓴ-ꓢ ꓠꓬ ꓔꓱꓹ ꓜꓳꓽˍ ꓟ꓾ ꓪꓴ-ꓢ ꓠꓬ ꓙꓲ ꓫꓬ ꓟ ꓥ ꓕꓯ ꓝꓴꓲ ꓠꓬ ꓪꓴ-ꓢ ꓟꓲꓽ ꓙꓬ ꓗꓪ ꓠꓬ ꓠꓲꓹ ꓒꓳꓹ ꓓꓴ ꓥ ꓫꓵꓽ꓿ ꓛꓴꓽ ꓡꓰ ꓐꓰ ꓗꓹ ꓫꓵꓽ꓿ ꓮ ꓕꓯ ꓡꓽ ꓞꓳ ꓐꓰ ꓪꓴ-ꓢ ꓠꓬꓲꓽ ꓗꓴꓸ ꓚ ꓗꓪ ꓛꓴꓽ ꓕꓱ ꓟ ꓙꓳˍ ꓔ ꓑꓳꓸ ꓪꓴ-ꓢ ꓬꓲ ꓠꓵ ꓠꓲꓹ ꓔꓯ ꓣꓳ ꓕꓲ ꓙꓰ ꓟꓽ ꓐ ꓡ꓾ ꓪꓴ-ꓢ ꓬꓲ ꓙꓲ ꓫꓬ ꓟ ꓟꓲ ꓣꓳ ꓑꓯꓹ ꓟꓶ ꓟꓽ ꓐ ꓡ꓿ ꓖꓳ ꓡꓱ ꓗꓹ ꓕꓯ ꓙꓲ ꓫꓬ ꓟ ꓢꓲ ꓒꓽ ꓬꓰ-ꓢꓴ꓾ ꓢꓲꓽ ꓫꓬ ꓟ ꓢꓲ ꓒꓽ ꓬꓰ-ꓢꓴ꓾ ꓪꓴ-ꓢ ꓬꓲ ꓠꓵ ꓠꓲꓹ ꓟꓳꓸ ꓖꓶ ꓠꓹ ꓟ ꓡꓯꓼ ꓐꓳ ꓔꓶꓸ ꓔꓴ ꓗꓪ ꓢꓯꓼ ꓟꓬ ꓖꓶ ꓗꓷ ꓕꓯ ꓛꓴꓽ ꓕꓱ ꓟ ꓣꓴ ꓦ ꓗꓷꓳ ꓐꓯ ꓫꓵꓽ꓿ ꓦꓶꓻ ꓠꓲꓹ ꓟꓲ ꓣꓴ ꓦ ꓗꓷꓳ꓾ ꓛꓴꓽ ꓟꓲ ꓣꓴ ꓦ ꓗꓷꓳ ꓕꓱ ꓐꓯ ꓫꓵꓽ ꓥ꓿ ꓬꓲ ꓦꓶꓻ ꓠꓲꓹ ꓠꓬ ꓠꓵ ꓠꓲꓹ ꓑꓶꓸ ꓡꓰ ꓫꓵꓽ꓿ ꓛꓴꓽ ꓕꓱ ꓟ ꓣꓴ ꓦ ꓗꓷ ꓠꓬ ꓪꓴ-ꓢ ꓐꓰ ꓕꓱ ꓡꓱ ꓕꓲ ꓙꓰ ꓐ ꓡ ꓫꓵꓽ꓿ ꓪꓴ-ꓢ ꓟꓲꓽ ꓙꓬ ꓗꓪ ꓬꓲ ꓣꓱꓽ ꓛꓰ ꓔꓯ ꓘꓴ ꓣꓴ ꓟꓶˍ ꓟ ꓡ ꓞꓳ꓾ ꓪꓴ-ꓢ ꓐꓰ ꓧꓳꓹ ꓡꓰˍ ꓟ ꓡ ꓞꓳ ꓕꓱ ꓡꓱ ꓒꓬꓱꓼ ꓡꓰꓳ ꓥ꓿ ꓖꓳ ꓡꓱ ꓠꓬꓲ ꓛꓴꓽ ꓣꓴ ꓦ ꓗꓷ ꓕꓯ ꓪꓴ-ꓢ ꓐꓰ ꓧꓳꓹ ꓡꓰꓳ ꓐꓯ ꓫꓵꓽ ꓥ꓿ ꓬꓰ-ꓢꓴ ꓠꓯꓸꓼ ꓗꓪ ꓡꓰ ꓧꓳꓹ ꓡꓰ ꓓ ꓥ ꓥ꓿ ꓬꓰ-ꓢꓴ ꓡꓰ ꓛꓴꓽ ꓣꓴ ꓦ ꓗꓷ ꓟ ꓠꓬ ꓬꓰ-ꓢꓴ ꓠꓯꓸꓼ ꓗꓪ ꓔꓬ ꓟ ꓡ ꓞꓳ ꓐꓱ ꓶ ꓒꓬꓱꓼ ꓡ ꓫꓵꓽ꓿ ꓣꓳ ꓬꓲ ꓠꓯꓸꓼ ꓗꓪ ꓟꓽ ꓔꓬ ꓐꓷˍ ꓠꓬ ꓛꓴꓽ ꓕꓱ ꓟ ꓪꓴ-ꓢ ꓐꓰ ꓣꓳ ꓠꓬꓲꓽ ꓗꓴꓸ ꓚ ꓗꓪ ꓙꓳˍ ꓢꓰꓽ ꓟꓽ ꓟꓶꓽ ꓡꓰ ꓢꓰꓽ꓿ ꓦꓶꓻ ꓠꓲꓹ ꓟꓲ ꓠꓬꓲꓽ ꓗꓴꓸ ꓚ ꓗꓪ ꓓꓻˍ ꓢꓰꓽ꓿ ꓖꓳ ꓡꓱ ꓟꓲ ꓬꓰ-ꓢꓴ ꓠꓯꓸꓼ ꓗꓪ ꓔꓬ ꓐꓷˍ ꓠꓬ ꓦꓶꓻ ꓠꓲꓹ ꓟꓲ ꓫꓬꓻ ꓡꓰꓳ꓿ ꓛꓴꓽ ꓕꓱ ꓟ ꓟꓲ ꓣꓴ ꓦ ꓗꓷꓳ꓿ ꓖꓳ ꓡꓱ ꓠꓬꓲ ꓪꓴ-ꓢ ꓔꓯ ꓕꓱ ꓡꓱ ꓕꓲ ꓡꓰ ꓢꓲ ꓠꓬꓲ ꓧꓳꓹ ꓡꓰ ꓐ ꓡꓳ ꓕꓱ ꓡꓱ ꓐꓯ ꓫꓵꓽ ꓥꓳ ꓥ꓿ 2 ꓘꓳ-ꓡꓲ-ꓕꓴ ꯊꓳꓽ 5 ꓕꓱ 18 ꓗꓪ ꓐꓰ 21 ꓗꓪˍ ꓟꓲ ꓙꓳˍ ꓥ ꓥ꓿ ꓕꓱ ꓟ ꓖꓶ ꓵ ꓡ ꓥ꓿ 2 ꓘꓳ-ꓡꓲ-ꓕꓴ ꓕꓳ ꓶ 5 ꓕꓱ 18 ꓗꓪ ꓐꓰ 21꓿ ꓕꓱ ꓟ ꓮꓽ ꓙꓵ ꓠꓬ ꓪꓴ-ꓢ ꓡꓰ ꓬꓰˍ ꓟ ꓥ ꓢꓲ ꓬꓲ ꓠꓬ ꓬꓰ-ꓢꓴ ꓙꓲ-ꓢꓴ ꓗꓪ ꓐꓰ ꓣꓳ ꓔꓯ ꓬꓲˍ ꓐꓰ ꓧꓳꓹ ꓡꓰ ꓝꓲˍ ꓠꓬꓲ ꓧꓳꓹ ꓡꓰ ꓝꓲˍ ꓟ ꓟꓬꓱꓽ ꓣꓳ ꓔꓯ ꓡꓯꓼ ꓙꓱ ꓔ ꓡꓳ꓿ ꓪꓴ-ꓢ ꓠꓬꓲ ꓙꓲ-ꓢꓴ ꓠꓯꓸꓼ ꓗꓪ ꓟꓲ ꓠꓯ ꓞꓳ ꓤ ꓔꓯ ꓬꓲˍ ꓐꓰ ꓧꓳꓹ ꓡꓰ ꓝꓲ ꓢꓲ ꓠꓬꓲ ꓬꓲ ꓪꓽ ꓔꓯ ꓛꓬꓻ ꓖꓴ ꓥꓳꓽ ꓖꓴ ꓖꓽ ꓶ ꓠꓹ ꓟ ꓧꓳꓹ ꓡꓰˍ ꓟ ꓐꓯ ꓘꓶꓽ ꓣꓳ ꓔꓯ ꓡꓯꓼ ꓙꓱ ꓔ ꓡꓳ꓿ ꓖꓳ ꓡꓱ ꓠꓬꓲ ꓪꓴ-ꓢ ꓠꓬ ꓥꓪ ꓠꓴꓽ ꓗꓪ ꓐꓰ ꓠꓴ ꓪꓽ ꓔꓯ ꓘꓶꓸ ꓖꓶˍ ꓟ ꓡꓰ ꓐꓰ ꓥꓪ ꓠꓴꓽ ꓠꓬ ꓙꓲ-ꓢꓴ ꓬꓲ ꓗꓴꓷꓼ ꓝꓲ ꓓꓴ ꓥ ꓢꓲ ꓙꓲ-ꓢꓴ ꓐꓱ ꓶ ꓠꓴ ꓪꓽ ꓔꓯ ꓓꓰꓽˍ ꓠꓬꓲ ꓪꓴ-ꓢ ꓐꓰ ꓧꓳꓹ ꓡꓰ ꓦ꓿ ꓣꓳ ꓔꓯ ꓙꓲ-ꓢꓴ ꓠꓯꓸꓼ ꓗꓪ ꓪꓴ-ꓢ ꓬꓲ ꓙꓲ ꓫꓬꓹ ꓟ ꓒꓬꓱꓼ ꓡ ꓝꓲ ꓠꓹ ꓟ ꓪꓴ-ꓢ ꓡꓰ ꓝꓴꓲ ꓟꓽ ꓙꓳ ꓢꓴ ꓬꓰ-ꓢꓴ ꓔꓯ ꓣꓳ ꓐꓱ ꓶ ꓝꓴꓲ ꓒꓬꓱꓼ ꓡ ꓝꓲꓳ꓿ ꓝꓴꓲ ꓟꓽ ꓙꓳ ꓢꓴ ꓔꓯ ꓝꓴꓲ ꓒꓬꓱꓼ ꓡ ꓝꓲ ꓐꓯ ꓕꓯ ꓬꓰ-ꓢꓴ ꓠꓬ ꓝꓴꓲ ꓙꓳ ꓢꓴ ꓥ ꓐꓯ ꓫꓵꓽ ꓟꓽ ꓥ ꓥ꓿ ꓣꓳ ꓝꓴꓲ ꓕꓱ ꓟ ꓬꓲ ꓟꓯꓻ ꓗꓷꓳ ꓕꓱ ꓡꓱ ꓐꓯ ꓫꓵꓽ꓿ ꓪꓴ-ꓢ ꓦꓶꓻ ꓠꓲꓹ ꓬꓲ ꓟꓯꓻ ꓔ ꓪꓴ-ꓢ ꓦꓶꓻ ꓠꓲꓹ ꓔꓯ ꓬꓲ ꓡꓰ ꓟꓯꓻ ꓔ ꓟ ꓡꓰ ꓟꓽ ꓞꓲ ꓣꓳ ꓝꓴꓲ ꓔꓯ ꓟꓲ ꓬꓲ ꓡꓰ ꓟꓯꓻ ꓔ ꓠꓬꓲ ꓡꓯꓼ ꓐꓳ ꓔꓶꓸ ꓓꓴ ꓗꓪ ꓫꓵꓻ ꓠ ꓗꓷ ꓡꓳ꓿ ꓣꓳ ꓐꓱ ꓶ ꓫꓵꓻ ꓙ ꓗꓷꓳ꓿ ꓪꓴꓸ ꓡꓰ ꓟꓲ ꓫꓵꓻ ꓙ ꓗꓷ ꓗꓸ ꓠꓯ ꓦꓶꓻ ꓠꓲꓹ ꓕꓱ ꓟ ꓟꓲ ꓬꓲ ꓟꓯꓻ ꓗꓷꓳ꓿ ꓠꓬꓲꓽ ꓗꓴꓸ ꓚꓬ ꓗꓪ ꓧꓳꓹ ꓡꓰ ꓟꓽ ꓓ ꓟ ꓕꓱ ꓟ ꓟꓲ ꓬꓲ ꓡꓰ ꓟꓯꓻ ꓗꓷ ꓕꓯ ꓣꓳ ꓠꓬ ꓪꓴ-ꓢ ꓐꓰ ꓧꓳꓹ ꓡꓰꓳ ꓕꓱ ꓡꓱ ꓐꓯ ꓫꓵꓽ꓿ ꓬꓰ-ꓢꓴ ꓗꓪ ꓐꓰ ꓧꓳꓹ ꓡꓰ ꓟ ꓔꓯ ꓐꓯ ꓥ ꓥ꓿ ꓪꓴ-ꓢ ꓠꓬ ꓢꓲꓽ ꓫꓬ ꓟ ꓪꓴ-ꓢ ꓠꓬ ꓙꓲ ꓫꓬ ꓟ ꓥ ꓟ ꓡꓰ ꓐꓰ ꓬꓰ-ꓢꓴ ꓠꓬ ꓙꓲ ꓫꓬ ꓢꓴ ꓢꓲꓽ ꓫꓬ ꓢꓴ ꓝꓴꓲ ꓟꓽ ꓙꓳ ꓢꓴ ꓣꓳ ꓐꓱ ꓶ ꓢꓯꓼ ꓟꓬ ꓖꓶ ꓗꓷ ꓟ ꓗꓪ ꓐꓰ ꓬꓲ ꓠꓯꓸꓼ ꓗꓪ ꓣꓳ ꓔꓬ ꓕꓯ ꓬꓲ ꓙꓲ ꓫꓬ ꓟ ꓣꓳ ꓟꓶ ꓡꓳ꓿ ꓬꓲ ꓢꓲꓽ ꓫꓬ ꓟ ꓣꓳ ꓟꓶ ꓡꓳ ꓕꓱ ꓡꓱ ꓐꓯ ꓫꓵꓽ ꓥ꓿ ꓣꓳ ꓕꓱ ꓡꓱ ꓟꓶ ꓡꓰ ꓠꓬꓲ ꓝꓲ ꓓꓴ ꓒꓳ-ꓡꓳ ꓡꓰ ꓐꓯ ꓠꓬꓲ ꓮꓸ ꓫꓵ ꓝꓲ ꓓꓴ ꓮꓸ ꓫꓵ ꓥ ꓐꓯ ꓗꓴꓷꓼ ꓝꓲ ꓓꓴ ꓥ꓿ ꓮ ꓕꓽ ꓣꓳ ꓔꓯ ꓠꓬ ꓙꓲ-ꓢꓴ ꓐꓯ ꓥ꓿ ꓙꓲ-ꓢꓴ ꓬꓲ ꓗꓴꓷꓼ ꓝꓲ ꓓꓴ ꓗꓴꓷꓼ ꓝꓲ ꓓꓴ ꓐꓯ ꓕꓯ ꓢꓲ ꓕꓲ ꓕꓲ ꓗꓴꓷꓼ ꓐꓰ ꓖꓳ ꓕꓲ ꓗꓴꓷꓼ ꓧꓳꓹ ꓡꓰ ꓠꓹ ꓟ ꓟꓲꓽ ꓬꓰ ꓢꓴ ꓔꓯ ꓐꓯ ꓔꓬ ꓥ ꓥ꓿ ꓮ ꓟꓶ ꓟꓲ ꓠꓯ ꓗꓴꓷꓼ ꓕꓱ ꓟ ꓗꓪ ꓮ ꓡꓲ ꓕꓲ ꓗꓴꓷꓼ ꓗꓪ ꓟꓲ ꓣꓳ ꓗꓴꓷꓼ ꓗꓪ ꓟ ꓑ ꓣꓳ ꓐꓱ ꓶ ꓧꓳꓹ ꓡꓰ ꓠꓹ ꓟ ꓟꓲꓽ ꓬꓰ ꓢꓴ ꓕꓲ ꓣꓳ ꓠꓲꓸ ꓐꓯ ꓕꓲ ꓗꓴꓷꓼ ꓗꓪ ꓙꓰ ꓗꓷ ꓠꓬ ꓖꓳ ꓠꓬꓲ ꓗꓴꓷꓼ ꓟ ꓕꓱ ꓡꓱ ꓙꓬ ꓡꓯꓽ ꓘꓳ ꓠꓸ ꓫꓵ ꓗꓴꓷꓼ ꓧꓳꓹ ꓡꓰ ꓝꓲ ꓓꓴ ꓝꓲ ꓓꓴ ꓐꓯ ꓫꓵ꓿ ꓠꓬꓲꓸ ꓠꓬꓲ ꓟꓲ ꓠꓯ ꓕꓱ ꓟ ꓗꓪ ꓟꓲ ꓠꓲꓽ ꓗꓴꓷꓼ ꓙꓳ ꓪꓴ-ꓢ ꓗꓴꓷꓼ ꓙꓳ ꓠꓬꓲ ꓟꓳꓻ ꓓꓴ ꓗꓴꓷꓼ ꓙꓳ ꓠꓯ ꓞꓲꓹ ꓟ ꓗꓴꓷꓼ ꓙꓳ꓿ ꓖꓳ ꓡꓱ ꓕꓯ ꓠꓯ ꓞꓲꓹ ꓟ ꓗꓴꓷꓼ ꓕꓱ ꓟ ꓗꓪ ꓠꓬꓲ ꓟꓳꓻ ꓓꓴ ꓣꓳ ꓛꓲ ꓠꓹ ꓟ ꓠꓬꓲ ꓟꓳꓻ ꓓꓴ ꓗꓴꓷꓼ ꓒꓬꓱꓼ ꓡ ꓠꓹ ꓟ ꓟꓬꓱꓽ ꓬꓰ ꓢꓴ ꓠꓬ ꓗꓴꓷꓼ ꓝꓲ ꓓꓴ ꓕꓲ ꓐꓯ ꓫꓵ ꓪꓴ-ꓢ ꓗꓴꓷꓼ ꓗꓪ ꓟ ꓬꓲ ꓝꓲ ꓓꓴ꓿ ꓮꓽ ꓠꓱ ꓕꓯ ꓠꓬ ꓝꓲ ꓓꓴ ꓐꓴ ꓠꓬ ꓝꓲ ꓓꓴ ꓒꓳ-ꓡꓳ ꓐꓯ ꓠꓬ ꓬꓲ ꓠꓬ ꓗꓴꓷꓼ ꓙꓲ-ꓢꓴ ꓗꓴꓷꓼ ꓬꓲ ꓝꓲ ꓓꓴ ꓐꓯ ꓫꓵ꓿ ꓠꓬꓲꓸ ꓠꓬꓲ ꓠꓬ ꓣꓳ ꓐꓴ ꓥ ꓫꓵ꓿ ꓪꓴ-ꓢ ꓐꓰ ꓧꓳꓹ ꓡꓰ ꓠꓹ ꓟ ꓟꓲꓽ ꓬꓰ ꓢꓴ ꓠꓬ ꓣꓳ ꓥ ꓫꓵ꓿ ꓣꓳ ꓚꓲ ꓛꓬ ꓪꓴ-ꓢ ꓐꓰ ꓧꓳꓹ ꓡꓰ ꓣꓳ ꓧꓳꓹ ꓡꓰ ꓟ ꓗꓪ ꓐꓰ ꓙꓲ-ꓢꓴ ꓬꓲ ꓐꓱ ꓶ ꓣꓳ ꓠꓬ ꓗꓴꓷꓼ ꓝꓲ ꓓꓴ ꓬꓰ ꓢꓲ ꓠꓬꓲ ꓠꓯ ꓞꓲꓹ ꓟ ꓗꓴꓷꓼ ꓗꓪ ꓔꓬ ꓢꓴ꓾ ꓠꓯ ꓞꓲꓹ ꓟ ꓗꓪ ꓔꓬ ꓢꓴ ꓠꓬꓲ ꓟꓳꓻ ꓓꓴ ꓠꓯꓸꓼ ꓗꓪ ꓟꓽ ꓫꓱꓽ ꓔꓬ ꓢꓴ ꓔꓯ ꓠꓬꓲ ꓟꓳꓻ ꓓꓴ ꓣꓳ ꓖꓶ ꓠꓹ ꓟ ꓠꓬꓲ ꓟꓳꓻ ꓓꓴ ꓗꓴꓷꓼ ꓗꓪ ꓟ ꓑ ꓫꓬꓼ ꓒꓬꓱꓼ ꓡ ꓠꓹ ꓟ ꓪꓴ-ꓢ ꓐꓰ ꓧꓳꓹ ꓡꓰ ꓠꓹ ꓟ ꓟꓬꓱꓽ ꓬꓰ ꓢꓴ ꓠꓬ ꓠꓬꓲꓸ ꓠꓬꓲ ꓣꓳ ꓐꓴ ꓥ ꓕꓱ ꓡꓱ ꓐꓯ ꓔ ꓫꓵ꓿ ꓬꓰ-ꓢꓴ ꓡꓰ ꓬꓰ ꓪꓴꓸ ꓔꓴ ꓗꓷ ꓫꓵ꓿ ꓬꓰ-ꓢꓴ ꓡꓰ ꓬꓰ ꓪꓴꓸ ꓔꓴ ꓗꓷ ꓟ ꓔꓯ ꓟꓴꓽ ꓗꓪ ꓗꓴꓷꓼ ꓐꓰ ꓟꓲ ꓠꓯ ꓗꓪ ꓟ ꓑ ꓫꓬꓼ ꓔꓯ ꓕꓱ ꓡꓱ ꓧꓳꓹ ꓡꓰ ꓠꓹ ꓟ ꓙꓲ-ꓢꓴ ꓡꓰ ꓟꓲꓽ ꓬꓰ ꓗꓷ ꓟ ꓑꓶꓸ ꓓꓴ ꓙꓲ-ꓢꓴ ꓠꓯꓸꓼ ꓗꓪ ꓔꓬ ꓢꓴ ꓠꓬ ꓙꓲ-ꓢꓴ ꓬꓲ ꓝꓲ ꓓꓴ ꓟꓴꓽ ꓗꓪ ꓗꓴꓷꓼ ꓗꓪ ꓟ ꓝꓲ ꓓꓴ ꓕꓱ ꓡꓱ ꓒꓬꓱꓼ ꓡꓳ ꓫꓵꓽ ꓥ ꓥ꓿ ꓠꓬꓲꓸ ꓠꓬꓲ ꓠꓴ ꓐꓰ ꓥꓪ ꓟꓲ ꓗꓴꓷꓼ ꓝꓲ ꓓꓴ ꓥ ꓫꓵꓽ꓿ ꓟꓲ ꓠꓯ ꓗꓪ ꓟ ꓡ ꓞꓳ ꓪꓴ-ꓢ ꓐꓰ ꓧꓳꓹ ꓡꓰ ꓠꓹ ꓟ ꓟꓬꓱꓽ ꓬꓰ ꓠꓹ ꓟ ꓟꓲꓽ ꓐꓬꓱꓼ ꓘꓶꓽ ꓠꓬꓲꓸ ꓠꓬꓲ ꓣꓳ ꓔꓯ ꓣꓳ ꓡꓯꓼ ꓒꓯꓹ ꓗꓪ ꓓꓻ ꓥ ꓥ꓿ ꓖꓳ ꓡꓱ ꓠꓬꓲ ꓬꓰ-ꓢꓴ ꓣꓳ ꓐꓱ ꓶ ꓫꓵꓻ ꓙ ꓗꓷ ꓟ ꓑꓶꓸ ꓓꓴ ꓣꓳ ꓠꓬ ꓪꓴ-ꓢ ꓐꓰ ꓧꓳꓹ ꓡꓰꓳ꓿ ꓣꓳ ꓐꓱ ꓶ ꓫꓵꓻ ꓙ ꓗꓷ ꓟ ꓢꓲ ꓒꓽ ꓐꓰ ꓣꓳ ꓧꓳꓹ ꓡꓰ ꓐꓷˍ ꓠꓬ ꓣꓳ ꓠꓬ ꓪꓴ-ꓢ ꓐꓰ ꓛꓴꓽ ꓙꓱ ꓡꓯꓽ ꓘꓳ ꓢꓴ ꓟꓽ ꓥ꓿ ꓪꓴ-ꓢ ꓦꓶꓻ ꓠꓲꓹ ꓟꓲ ꓣꓳ ꓕꓯꓽ ꓢꓲ ꓗꓪ ꓟꓽ ꓓ꓿ ꓖꓳ ꓟ ꓡꓰ ꓟꓽ ꓞꓲ ꓣꓳˍ ꓟꓲ ꓗꓴꓷꓼ ꓝꓲ ꓓꓴ ꓧꓳꓹ ꓡꓰ ꓝꓲˍ ꓟ ꓝꓲ ꓓꓴ ꓕꓱ ꓡꓱ ꓬꓰ ꓒꓬꓱꓼ ꓡ ꓥ ꓥ꓿ ꓖꓳ ꓡꓱ ꓠꓬꓲ ꓣꓳ ꓪꓴ-ꓢ ꓐꓯ ꓘꓶ ꓢꓳ ꓟꓶˍ ꓟ ꓢꓴ ꓔꓯ ꓟꓸ ꓖꓶˍ ꓕꓯ ꓠꓬ ꓧꓳꓹ ꓡꓰ ꓝꓲˍ ꓟ ꓟꓬꓱꓽ ꓬꓰ ꓢꓴ ꓥ ꓫꓵꓽ꓾ ꓪꓴ-ꓢ ꓐꓰ ꓧꓳꓹ ꓡꓰ ꓝꓲˍ ꓟ ꓟꓬꓱꓽ ꓐꓬꓱꓼ ꓘꓶꓽ ꓟꓯꓻ ꓢꓴ ꓥ ꓫꓵꓽ꓿ ꓢ ꓘꓶꓽ ꓕꓲ ꓘꓶꓽ ꓟ ꓗꓷ ꓣꓳ ꓥ ꓕꓯ ꓟ ꓥ꓿ ꓮ ꓟꓶ ꓠꓬ ꓡꓲ ꓘꓶꓽ ꓕꓲ ꓘꓶꓽ ꓟ ꓣꓳ ꓐꓱ ꓶ ꓫꓴꓹ ꓣꓴ ꓓꓴ ꓒꓬꓱꓼ ꓡꓳ ꓕꓱ ꓡꓱ ꓐꓯ ꓫꓵꓽ ꓥ꓿ ꓢꓲ ꓒꓽ ꓬꓰ-ꓢꓴ ꓙꓲ-ꓢꓴ ꓡꓯꓼ ꓐꓳ ꓔꓶꓸ ꓓꓴ ꓗꓪ ꓣꓳ ꓐꓱ ꓶ ꓢꓯꓼ ꓟꓬ ꓖꓶ ꓗꓷ ꓠꓬꓲ ꓣꓳ ꓐꓱ ꓶ ꓫꓵꓻ ꓙ ꓠꓬꓲ ꓣꓳ ꓐꓱ ꓶ ꓫꓴꓹ ꓣꓴ ꓓꓴ ꓒꓬꓱꓼ ꓡꓳ ꓕꓱ ꓡꓱ ꓐꓯ ꓫꓵꓽ꓿ ꓫꓴꓹ ꓣꓴ ꓐꓯˍ ꓟ ꓕꓱ ꓕꓲ ꓘꓶꓽ ꓠꓬ ꓙꓲ ꓔꓲ ꓗꓪ ꓣꓱꓽˍ ꓟ ꓐꓯ ꓘꓶꓽ ꓥ ꓥ꓿ ꓶꓻ ꓡꓯꓼ ꓪꓴꓽ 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 ꓬꓰˍ ꓟ ꓗꓪ ꓣꓱꓽˍ ꓟ ꓐꓯ ꓘꓶꓽ꓿ ꓮꓽ ꓠꓱ ꓕꓯ ꓟ ꓦꓬꓼ ꓠꓬꓲ ꓐꓯ ꓠꓬ ꓙꓲ ꓗꓪ ꓠꓬ ꓚꓳ ꓑꓸ ꓪꓴꓻ ꓟꓶ ꓓꓻ ꓫꓵꓽ꓿ ꓪ ꓔꓯ ꓔꓯ ꓥꓳꓽ ꓐꓯ ꓠꓬ ꓚꓳ ꓑꓸ ꓙꓲ ꓔꓲ ꓗꓪ ꓪꓴꓽ ꓔꓯꓹ ꓟ ꓕꓱ ꓟ ꓔꓯ ꓠꓴ ꓡꓰ ꓫꓴꓹ ꓔꓯꓹ ꓡ ꓠꓹ ꓫꓵꓽ꓿ ꓪꓴꓻ ꓔꓯꓹ ꓡ ꓠꓹ ꓫꓵꓽ꓿ ꓠꓴ ꓡꓰ ꓪꓴꓻ ꓔꓯꓹ ꓡ ꓢꓲ ꓠꓴ ꓠꓯꓸꓼ ꓗꓪ ꓠꓴ ꓦꓲ ꓗꓪ ꓣꓱꓽ ꓙ ꓢꓴ ꓚꓳ ꓑꓸ ꓔꓱ ꓡꓱ ꓒꓬꓱꓼ ꓡ ꓝꓲ ꓐ ꓡ ꓫꓵꓽ꓿ ꓔꓯ ꓠꓴ ꓪꓴꓻ ꓔꓯꓹ ꓡ ꓟ ꓕꓱ ꓟ ꓔꓯ ꓠꓬ ꓫꓴꓹ ꓔ ꓥ ꓕꓱ ꓐꓯ ꓫꓵꓽ꓿ ꓒꓴ ꓡꓰ ꓪꓴꓻ ꓔ ꓫꓵꓽ꓿ ꓮ ꓕꓯ ꓝꓮꓲ ꓕꓲ ꓫꓵꓽ ꓫꓵꓽ ꓥꓳ ꓐꓯ ꓠꓬ ꓠꓴ ꓒꓴ ꓟꓽ ꓙꓳ ꓢꓲ ꓠꓬꓲ ꓦꓲ ꓕꓱ ꓟ ꓢꓴ ꓔꓯ ꓔ ꓩꓴ ꓗꓷ ꓥ ꓔ ꓐꓯ ꓕꓯ ꓢꓴ ꓔꓯ ꓒꓴ ꓛꓲꓽ ꓦ ꓢꓴ ꓣꓳ ꓦꓲ ꓟ ꓖꓪ ꓬꓲ ꓪꓽ ꓔꓯ ꓦꓲ ꓕꓳꓽ ꓟ ꓖꓪ ꓗꓷ ꓔ ꓥꓳ ꓠꓯ ꓥ꓿ ꓮ ꓕꓯ ꓖꓳ ꓟ ꓣꓳ ꓝꓮꓲ ꓕꓲ ꓧꓪꓸ ꓒꓴ ꓟꓽ ꓐꓶ ꓕꓯ ꓣꓳ ꓔꓯ ꓟ ꓟꓽ ꓒꓬꓱꓼ ꓡ ꓥ꓿ ꓢꓴ ꓡꓯꓼ ꓒꓯꓹ ꓗꓪ ꓓꓻ ꓟ ꓕꓱ ꓟ ꓝꓮꓲ ꓕꓲ ꓧꓪꓸ ꓣꓴ ꓡꓲꓸ ꓡ ꓠꓹ ꓟ ꓠꓬ ꓬꓲ ꓒꓵꓽ ꓐꓶ ꓠ ꓗꓹ ꓫꓵꓽ꓿ ꓮ ꓕꓯ ꓒꓵꓽ ꓐꓶ ꓖꓴ ꓡꓰ ꓐꓯ ꓕꓯ ꓖꓪ ꓢꓴ ꓡꓰ ꓔꓯꓹ ꓙꓰ ꓟ ꓠꓬ ꓣꓳ ꓔꓯꓹ ꓬꓲꓼ ꓡ ꓠꓹ ꓫꓵꓽ꓿ ꓖꓳ ꓟ ꓖꓶ ꓫꓴꓹ ꓐꓯ ꓫꓵꓽ꓿ ꓪꓴꓻ ꓡꓲꓸ ꓔꓯꓹ ꓡ ꓟ ꓮ ꓕꓯ ꓧꓶꓸ ꓕꓯ ꓣꓳ ꓮꓸ ꓓꓯ ꓬꓲ ꓪꓽ ꓗꓪ ꓚꓳꓸ ꓧꓶꓸ ꓕꓯ ꓐꓯ ꓛꓳ ꓥ꓿ ꓮꓸ ꓓꓯ ꓬꓲ ꓪꓽ ꓗꓪ ꓚꓳꓸ ꓐꓯ ꓕꓯ ꓠꓬ ꓬꓲ ꓚꓰ ꓪꓴꓸ ꓕꓯ ꓠꓬ ꓪꓴ-ꓢ ꓔꓯꓸ ꓟ ꓥ ꓫꓵꓽ꓿ ꓪꓴ-ꓢ ꓐꓱ ꓗꓪ ꓔꓬ ꓫꓵꓽ꓿ ꓪꓴ-ꓢ ꓐꓰ ꓙ ꓡꓯꓽ ꓘꓳ ꓔꓬ ꓫꓵꓽ꓿ ꓖꓳ ꓡꓱ ꓟꓲ ꓪꓴ-ꓢ ꓐꓯ ꓟ ꓔꓯ ꓟꓽ ꓒꓵꓽ ꓛꓳ ꓗꓷ ꓕꓯ ꓠꓬ ꓪꓴ-ꓢ ꓡꓯꓼ ꓒꓯꓹ ꓗꓪ ꓐꓰ ꓓꓳ ꓙꓰ ꓫꓵꓽ꓿ ꓪꓴ-ꓢ ꓔꓬ ꓟ ꓬꓲ ꓓꓰꓽ ꓐꓱ ꓗꓪ ꓐꓰ ꓓꓳ ꓙꓰ ꓫꓵꓽ꓿ ꓓꓳ ꓙꓰ ꓕꓯ ꓠꓬ ꓝꓮꓲ ꓕꓲ ꓧꓪꓸ ꓡꓱꓼ ꓬꓲꓼ ꓡ ꓟꓽ ꓠ꓿ ꓝꓴꓲ ꓕꓲ ꓟ ꓑꓶꓸ du ꓪꓴ-ꓢ ꓔꓯ ꓗꓪ ꓕꓲ ꓙꓰ ꓟꓽ ꓠ꓿ ꓮ ꓕꓯ ꓕꓲ ꓙꓰ ꓐ ꓡ ꓠꓹ ꓟ ꓗꓹ ꓘꓶꓽ ꓠꓬ ꓢꓲ ꓒꓽ ꓬꓰ-ꓢꓴ ꓡꓰ ꓒꓴ ꓖꓶ ꓡꓳ ꓕꓱ ꓡꓱ ꓐꓯ ꓫꓵꓽ ꓔꓯ꓿ ꓮ ꓕꓯ ꓢꓲ ꓒꓽ ꓬꓰ-ꓢꓴ ꓠꓯꓸꓼ ꓗꓪ ꓔꓬ ꓢꓴ ꓣꓳ ꓕꓲ ꓣꓳ ꓡꓰ ꓕꓲ ꓣꓳ ꓠꓬ ꓪꓴ-ꓢ ꓔꓬ ꓗꓪ ꓬꓲꓼ ꓡ ꓢꓴ ꓥ ꓫꓵꓽ꓿ ꓪꓴ-ꓢ ꓢꓲ ꓒꓽ ꓬꓰ-ꓢꓴ ꓡꓰ ꓬꓲ ꓫꓵꓽ ꓡꓰ ꓣꓳ ꓔꓯ ꓫꓴꓹ ꓔꓯꓹ ꓡ꓿ ꓫꓴꓹ ꓔꓯꓹ ꓡ ꓟ ꓑꓶꓸ ꓓꓴ ꓣꓳ ꓟꓲ ꓠꓯ ꓕꓱ ꓟ ꓪꓴ-ꓢ ꓬꓲ ꓗꓴꓷꓼ ꓟꓲ ꓠꓯ ꓗꓪ ꓟ ꓘꓴ ꓜꓲ ꓞꓳ ꓠꓬ ꓪꓴ-ꓢ ꓬꓲ ꓗꓴꓷꓼ ꓟꓲ ꓠꓯ ꓗꓪ ꓟ ꓥꓳ ꓥ꓿ ꓕꓱ ꓟ ꓠꓯꓸꓼ ꓗꓪ ꓔꓬ ꓢꓴ ꓣꓳ ꓕꓲ ꓣꓳ ꓡꓰ ꓕꓲ ꓣꓳ ꓢꓯꓼ ꓟꓬ ꓖꓴ ꓡꓰ ꓐꓷˍ ꓠꓬ ꓫꓵꓻ ꓘꓪꓽ ꓡꓰ ꓐꓷˍ ꓠꓬ ꓬꓳ-ꓦ ꓕꓱ ꓟ ꓠꓬ ꓪꓴ-ꓢ ꓬꓲ ꓙꓳ ꓢ ꓖꓴ ꓗꓪ ꓙꓰˍ ꓫꓵꓽ꓿ ꓧꓶꓸ ꓕꓯ ꓮꓸ ꓓꓯꓽ ꓐꓰ ꓬꓲ ꓪꓽ ꓔꓬ ꓗꓷ ꓟ ꓡꓰ ꓗꓹ ꓟ ꓗꓪ ꓕꓲ ꓧꓪꓸ ꓬꓲꓼ ꓙꓰˍ ꓫꓵꓽ꓿ ꓕꓱ ꓟ ꓠꓬ ꓬꓰ-ꓢꓴ ꓡꓰ ꓣꓳ ꓔꓯ ꓪꓴꓻ ꓡꓲꓸ ꓔꓯꓹ ꓡ ꓟ ꓑꓶꓸ ꓓꓴ ꓥ ꓥ꓿ ꓟ-ꓕꓲ 20 ꓕꓱ 28 ꓝꓲꓸ ꓕꓱ ꓟ ꓵ ꓡꓯ ꓥ꓿ ꓫꓴꓹ ꓣꓴ ꓒꓵꓽ ꓕꓱ ꓡꓱ ꓐꓯ ꓔ ꓟ ꓙꓳ ꓟꓽ ꓙꓳ ꓗꓪ ꓵ ꓠꓬꓲ ꓥ꓿ ꓟ-ꓕꓲ 20 ꓕꓱ 28 ꓝꓲꓸ꓿ ꓕꓱ ꓟ ꓠꓬ ꓡꓽ ꓞꓳ ꓮ ꓐꓲ ꓮ ꓡꓲ ꓐꓰ ꓥ ꓡꓳ꓿ ꓬꓲ ꓠꓬ ꓢꓴ ꓡꓰ ꓬꓲ ꓔꓯ ꓣꓱꓽ ꓙ ꓡ ꓠꓹ ꓟ ꓡ ꓟ ꓟꓽ ꓥ꓿ ꓢꓴ ꓔꓯ ꓣꓱꓽ ꓙ ꓠꓹ ꓟ ꓐꓰ ꓬꓲ ꓢꓯꓼ ꓟꓬ ꓡꓰ ꓮꓽ ꓟꓬꓹ ꓣꓳ ꓐꓰ ꓫꓴꓹ ꓣꓴ ꓒꓵꓽ ꓐꓶ ꓠꓹ ꓟ ꓡ ꓟ ꓥ ꓡꓳ ꓐꓯˍ ꓡꓳ꓿ ꓔꓯ ꓢꓲ ꓒꓽ ꓟꓲ ꓠꓯ ꓗꓪ ꓡ ꓟ ꓠꓬ ꓣꓱꓽ ꓙ ꓠꓹ ꓟ ꓥ ꓙꓳ ꓥ꓿ ꓣꓱꓽ ꓙ ꓟ ꓟꓬꓱꓽ ꓠꓬ ꓮꓸ ꓫꓵ ꓟꓬꓱꓽ ꓥ꓿ ꓚꓳ ꓑꓸ ꓟꓲꓽ꓿ ꓡ ꓞꓳ ꓢꓯꓼ ꓟꓬ ꓟꓶ ꓠꓹ ꓟ ꓣꓱꓽ ꓙ ꓠꓹ ꓟ ꓟꓲ ꓠꓯ ꓗꓪ ꓡꓺꓳ꓿ ꓖꓳ ꓡꓱ ꓠꓬꓲ ꓬꓰ-ꓢꓴ ꓠꓬ ꓣꓱꓽ ꓙ ꓢꓴ ꓐꓯ ꓫꓵꓽ ꓥ꓿ ꓪꓴ-ꓢ ꓡꓰ ꓡꓯꓼ ꓙꓱ ꓔ ꓟ ꓟꓲꓽ ꓐꓬꓱꓼ ꓘꓶꓽ ꓕꓱ ꓟ ꓬꓰ ꓐꓲ ꓡꓰ ꓠꓹ ꓟ ꓟꓲ ꓠꓯ ꓗꓪ ꓣꓱꓽ ꓬꓰ ꓠꓹ ꓟ ꓡ ꓗꓷꓳ꓿ ꓣꓱꓽ ꓙ ꓟ ꓕꓱ ꓟ ꓮꓸ ꓫꓵ ꓥ ꓐꓯˍ꓾ ꓫꓴꓹ ꓣꓴ ꓒꓵꓽ ꓢꓯꓼ ꓟꓬ ꓡꓰ ꓮꓸ ꓫꓵ ꓐꓶ ꓠꓹ ꓟ ꓐꓯˍ꓿ ꓫꓴꓹ ꓣꓴ ꓒꓵꓽ ꓡꓰ ꓐꓯ ꓡ ꓥ꓿ ꓫꓴꓹ ꓣꓴ ꓒꓵꓽ ꓐꓶ ꓠꓹ ꓟ ꓕꓱ ꓡꓱ ꓐꓯ ꓡ ꓥ꓿ ꓐꓶ ꓢꓴ ꓐꓯˍ ꓟꓲ ꓓꓻ ꓟ ꓡ ꓥ꓿ ꓫꓴꓹ ꓣꓴ ꓒꓵꓽ ꓐꓶ ꓢꓴ ꓣꓳ ꓔꓯ ꓠꓲꓽ ꓡꓯꓼ ꓒꓯꓹ ꓗꓪ ꓐꓰ ꓝꓴꓲ ꓗꓪ ꓐꓰ ꓫꓵꓻ ꓟ ꓗꓪ ꓐꓰ ꓕꓱ ꓡꓱ ꓫꓴꓹ ꓔꓯꓹ ꓡ ꓢꓴ ꓐꓯ ꓫꓵꓽ ꓥ꓾ ꓪꓴꓻ ꓔꓯꓹ ꓡ ꓢꓴ꓿ ꓮ ꓕꓯ ꓫꓴꓽˍ ꓟ ꓕꓱ ꓟ ꓠꓬ ꓒꓵꓽ ꓟꓽ ꓓꓳ ꓠꓬ ꓫꓴꓹ ꓟꓽ ꓠ ꓥ꓾ ꓒꓵꓽ ꓓꓳ ꓪ ꓫꓵꓽ꓿ ꓮ ꓕꓯ ꓒꓲ-ꓕꓲ-ꓕꓳ ꓗꓪ ꓐꓯ ꓠꓬ ꓬꓰ-ꓢꓴ ꓡꓰ ꓣꓳ ꓔꓯ ꓫꓴꓹ ꓔ ꓟ ꓠꓬ ꓛꓲꓽ ꓡꓰ ꓐꓬ ꓡꓰ ꓓꓻˍ ꓟ ꓒꓴ ꓟꓽ ꓥ ꓠꓴ꓿ ꓒꓴ ꓐꓰ ꓫꓵ ꓟꓽ ꓥ꓿ ꓙꓲ-ꓢꓴ ꓬꓲ ꓫꓵꓽ ꓥ ꓡꓳ꓿ ꓐꓯ ꓒꓵꓽˍ ꓟ ꓙꓲ-ꓢꓴ ꓬꓲ ꓫꓵꓽ꓿ ꓮ ꓕꓯ ꓬꓰ-ꓢꓴ ꓠꓬ ꓣꓳ ꓔꓯ ꓫꓴꓹ ꓔ ꓟ ꓠꓬ ꓫꓵꓽ ꓗꓪ ꓐꓰ ꓫꓴꓹ ꓔ ꓫꓵꓽ꓿ ꓡꓯꓼ ꓐꓳ ꓔꓶꓸ ꓔꓴ ꓗꓪ ꓧꓳꓸ ꓗꓷ ꓟ ꓫꓵꓽ ꓕꓱ ꓟ ꓠꓬ ꓣꓳ ꓔꓯ ꓫꓴꓹ ꓒꓵꓽ ꓕꓱ ꓡꓱ ꓐꓯ ꓫꓵꓽ ꓥ꓿ ꓠꓲꓽ ꓔꓯ ꓐꓶ ꓗꓷ ꓫꓵꓽ ꓟꓽ ꓥ ꓥ꓿ ꓡ ꓞꓳ ꓔꓲ ꓐꓱ ꓠꓬ ꓫꓱꓹ ꓣꓳ ꓒꓵꓽ ꓐꓯ ꓕꓯ ꓠꓬ ꓠꓲꓽ ꓔꓯ ꓐꓶ ꓗꓷ ꓓꓵꓽ ꓙ ꓫꓵꓽ꓾ ꓝꓴꓲ ꓔꓯ ꓐꓶ ꓫꓵꓽ ꓗꓷ ꓟꓽ ꓥ꓾ ꓠꓲꓽ ꓔꓯ ꓐꓶ ꓫꓵꓽ ꓗꓷ ꓟꓽ ꓥ꓾ ꓫꓵꓻ ꓟ ꓔꓯ ꓐꓶ ꓫꓵꓽ ꓗꓷ ꓟꓽ ꓥ꓿ ꓕꓱ ꓟ ꓠꓬ ꓫꓴꓹ ꓣꓳ ꓔꓯ ꓒꓵꓽ ꓓꓳ ꓠ ꓗꓹ ꓟ ꓑꓶꓸ ꓓꓴ ꓫꓴꓹ ꓣꓳ ꓗꓷ ꓐꓯˍ ꓟ ꓬꓲ ꓗꓸ ꓚꓵ ꓫꓵꓽ ꓧꓳꓸ ꓗꓷ ꓢꓲ ꓠꓬꓲ ꓢꓯꓼ ꓟꓬ ꓡꓰ ꓢꓯꓼ ꓟꓬ ꓔꓯ ꓑ ꓔ ꓥ ꓐꓯˍ ꓟ ꓬꓲ ꓗꓸ ꓚꓵ ꓥ ꓥ꓿ ꓠꓲꓽ ꓔꓯ ꓶꓻ ꓡꓯꓼ ꓐꓵ ꓞꓹ ꓫꓵꓽ ꓠꓬ ꓟꓽ ꓥ꓿ ꓖꓳ ꓡꓱ ꓟꓲ ꓫꓵꓽ ꓟꓽ ꓓꓳ ꓓꓳ ꓠꓬ ꓡ ꓞꓳ ꓕꓲ ꓪꓽ ꓔꓯ ꓫꓴꓹ ꓔꓯꓹ ꓡ ꓟꓽ ꓠ꓿ ꓮꓽ ꓠꓱ ꓟ ꓦꓬꓼ ꓠꓬꓲ ꓗꓪ ꓡ ꓞꓳ ꓕꓲ ꓪꓽ ꓔꓯ ꓠꓴ ꓠꓵ ꓠꓲꓹ ꓫꓵˍ ꓠꓬ ꓪꓴꓻ ꓠꓲꓹ ꓫꓵˍ ꓠꓬ ꓒꓴ ꓟꓽ ꓓꓳ ꓓꓳ ꓠꓬ ꓮ ꓡꓲ ꓟꓲ ꓠꓴ ꓔꓯ ꓟ ꓒꓬꓱꓼ ꓡ ꓟꓽ ꓠ ꓫꓵꓽ꓿ ꓖꓳ ꓟ ꓡꓰ ꓐꓰ ꓣꓳ ꓠꓬ ꓝꓴꓲ ꓠꓯꓸꓼ ꓗꓪ ꓗꓷ ꓡꓰ ꓕꓯ ꓝꓴꓲ ꓗꓪ ꓐꓰ ꓓꓳ ꓡ ꓠꓹ ꓟ ꓐꓱ ꓶ ꓠꓬ ꓒꓵꓽˍ ꓟ ꓕꓲ ꓫꓵꓽ ꓐꓶ ꓠ ꓗꓹ ꓫꓵꓽ꓿ ꓪ ꓠꓲꓽ ꓔꓯ ꓐꓶ ꓫꓵꓽ ꓟꓽ ꓥ꓾ ꓝꓴꓲ ꓔꓯ ꓐꓶ ꓫꓵꓽ ꓟꓽ ꓥ꓾ ꓬꓲ ꓡꓲꓽ ꓐꓶ ꓠ ꓗꓹ ꓟ ꓔꓯ ꓬꓰ-ꓢꓴ ꓬꓲ ꓢꓯꓼ ꓟꓬ ꓐꓶ ꓗꓷ ꓬꓲ ꓫꓵꓽ ꓐꓶ ꓗꓷ ꓫꓵꓽ꓾ ꓧꓳꓸ ꓗꓷ ꓫꓵꓽ꓾ ꓧꓳꓸ ꓗꓷ ꓟ ꓕꓱ ꓟ ꓠꓬ ꓐꓶ ꓗꓷꓳ ꓕꓱ ꓡꓱ ꓐꓯ ꓫꓵꓽ ꓥ꓿ ꓬꓲ ꓢꓯꓼ ꓟꓬ ꓖꓶ ꓗꓷ ꓟ ꓠꓬ ꓐꓶ ꓗꓷꓳ ꓕꓱ ꓡꓱ ꓐꓯ ꓫꓵꓽ꓿ ꓮ ꓕꓯ ꓟ ꓔꓯ ꓠꓬ ꓫꓴꓹ ꓣꓳ ꓒꓵꓽ ꓕꓱ ꓡꓱ ꓐꓯ ꓫꓵꓽ꓿ ꓖꓳ ꓡꓱ ꓠꓬꓲ ꓙꓲ-ꓢꓴ ꓬꓲ ꓫꓵꓽ ꓗꓪ ꓐꓰ ꓢꓲꓽ ꓫꓬ ꓟꓶ ꓡꓰ ꓢꓴ ꓬꓰ-ꓢꓴ ꓠꓯꓸꓼ ꓗꓪ ꓔꓬ ꓗꓷ ꓢꓴ ꓡ ꓞꓳ ꓕꓲ ꓣꓳ ꓐꓯ ꓠꓬ ꓫꓴꓹ ꓣꓳ ꓔ ꓟ ꓡ ꓞꓳ ꓥ ꓫꓵꓽ꓿ ꓫꓴꓹ ꓟꓶ ꓡꓰ ꓕꓯ ꓫꓴꓹ ꓗꓷ ꓔ ꓟ ꓡ ꓞꓳ ꓕꓲ ꓣꓳ ꓥꓳ ꓐꓯ ꓠꓬ ꓫꓵꓻ ꓟ ꓡꓰ ꓙꓲꓽ ꓔ ꓟ ꓗꓪ ꓟꓽ ꓔꓬ꓾ ꓝꓴꓲ ꓡꓰ ꓙꓲꓽ ꓟ ꓠꓯꓸꓼ ꓗꓪ ꓟꓲ ꓟꓽ ꓔꓬ꓾ ꓠꓲꓽ ꓡꓰ ꓙꓲꓽ ꓟ ꓠꓯꓸꓼ ꓗꓪ ꓟꓲ ꓟꓽ ꓔꓬ꓾ ꓪꓴ-ꓢ ꓡꓰ ꓙꓲꓽ ꓟ ꓠꓯꓸꓼ ꓗꓪ ꓪꓴ-ꓢ ꓬꓲ ꓗꓴꓷꓼ ꓠꓯꓸꓼ ꓗꓪ ꓔꓬ ꓟ ꓡ ꓞꓳ ꓕꓱ ꓡꓱ ꓒꓬꓱꓼ ꓡ ꓫꓵꓽ ꓥ ꓥ꓿ ꓪꓴ-ꓢ ꓔꓯ ꓟ ꓒꓬꓱꓼ ꓡ ꓫꓵꓽ꓿ ꓙꓲ-ꓢꓴ ꓫꓵꓽ ꓡꓰ ꓪꓴꓻ ꓔ ꓠꓬꓲ ꓙꓲ-ꓢꓴ ꓬꓲ ꓫꓵꓽ ꓐꓶ ꓔ ꓠꓬꓲ ꓬꓰ-ꓢꓴ ꓠꓯꓸꓼ ꓗꓪ ꓔꓬ ꓠꓬ ꓣꓳ ꓠꓬ ꓙꓲ-ꓢꓴ ꓔꓯ ꓟ ꓒꓬꓱꓼ ꓡ ꓫꓵꓽ꓿ ꓪꓴ-ꓢ ꓬꓲ ꓝꓲ ꓓꓴ ꓒꓬꓱꓼ ꓡ ꓫꓵꓽ꓿ ꓪꓴ-ꓢ ꓟꓬꓱꓽ ꓗꓪ ꓣꓱꓽ ꓙ ꓢꓴ ꓪꓴ-ꓢ ꓬꓲ ꓤ ꓠꓱ ꓕꓱ ꓡꓱ ꓒꓬꓱꓼ ꓡ ꓥ ꓥ꓿ ꓖꓳ ꓡꓱ ꓠꓬꓲ ꓙꓲ-ꓢꓴ ꓡꓯꓼ ꓐꓳ ꓔꓶꓸ ꓓꓴ ꓗꓪ ꓫꓵꓽ ꓧꓳꓸ ꓗꓷ ꓟ ꓠꓬ ꓫꓴꓹ ꓣꓳ ꓒꓵꓽ ꓐꓯˍ ꓟ ꓕꓱ ꓟ ꓑꓶꓸ ꓓꓴ ꓐꓯ ꓫꓵꓽ ꓥ ꓥ꓿ 1 ꓒꓲ-ꓕꓱ 1 ꓕꓱ 18 ꓝꓲ ꓮ ꓕꓱ ꓟ ꓵ ꓡꓯ ꓥ꓿ 1 ꓒꓲ-ꓕꓱ 1 ꓕꓱ 18 ꓝꓲ꓿ 1 ꓕꓱ 18 ꓝꓲ꓿ ꓮ ꓡꓲ ꓐꓯ ꓠꓬ ꓠꓴ ꓪꓽ ꓒꓵꓽ ꓒ ꓐꓴ ꓗꓪ ꓐꓰ ꓝꓸ ꓩꓴ ꓡ ꓟ ꓙꓲ ꓖꓴ ꓟꓽ ꓙꓳˍ ꓟ ꓞꓳ ꓙꓳ ꓚꓱꓹ ꓮꓽ ꓙꓵ ꓗꓪ ꓐꓰ ꓠꓴ ꓪꓽ ꓔꓯ ꓫꓱꓹ ꓣꓳ ꓓꓳ ꓡ ꓟ ꓒꓵꓽ ꓠꓬ ꓬꓲ ꓡꓲ ꓓꓻˍ ꓟ ꓒꓴˍ ꓐꓰ ꓫꓵꓻ ꓟꓽ ꓥ꓿ ꓫꓱꓹ ꓣꓳ ꓓꓳ ꓡ ꓟ ꓒꓵꓽ ꓕꓱ ꓡꓱ ꓐꓯˍ ꓥ꓿ ꓫꓱꓹ ꓣꓳ ꓓꓳ ꓡ ꓟ ꓒꓵꓽ ꓛꓲ ꓡꓰ ꓐꓬ ꓡꓰ ꓓꓻˍ ꓟ ꓟꓽ ꓥ ꓓꓴ꓿ ꓒꓵꓽ ꓒ ꓐꓴ ꓮꓽ ꓔꓳ ꓔꓳ ꓞꓳ ꓙꓳ ꓔꓬ ꓟ ꓐꓯˍ ꓟ ꓠꓬ ꓪꓴ-ꓢ ꓔꓯ ꓟꓽ ꓢꓷꓸ ꓢꓷꓸ꓾ ꓪꓴ-ꓢ ꓔꓯ ꓛꓴꓽ ꓙꓳˍ ꓟ ꓠꓯꓸꓼ ꓗꓪ꓾ ꓪꓴ-ꓢ ꓦꓶꓻ ꓠꓲꓹ ꓠꓯꓸꓼ ꓗꓪ ꓢꓯꓸ ꓔꓬ ꓙꓳ ꓔꓬ ꓝꓴꓲ ꓡꓰ ꓙꓲꓽ ꓔꓬ ꓟ ꓠꓯꓸꓼ ꓗꓪ ꓔꓬ ꓟ ꓕꓱ ꓟ ꓔꓯ ꓐꓯ ꓔꓬ ꓥ꓿ ꓮ ꓕꓯ ꓝꓴꓲ ꓡꓰ ꓙꓲꓽ ꓔꓬ ꓟ ꓠꓯꓸꓼ ꓗꓪ ꓒꓵꓽ ꓒ ꓐꓴ ꓞꓳ ꓙꓳ ꓚꓱꓹ ꓖꓳ ꓟ ꓗꓪ ꓐꓰ ꓣꓳ ꓔꓯ ꓫꓴꓹ ꓓꓳ ꓡꓺꓳ ꓐꓯ ꓫꓵꓽ ꓥ꓿ ꓫꓴꓹ ꓓꓳ ꓡ ꓟ ꓒꓵꓽ꓾ ꓫꓴꓹ ꓓꓳ ꓡ ꓟ ꓒꓵꓽ ꓠꓬ ꓛꓲ ꓡꓰ ꓐꓬ ꓡꓰ ꓓꓻˍ ꓟ ꓟꓽ ꓥ ꓓꓴ꓿ ꓖꓳ ꓡꓱ ꓠꓬ ꓮꓸ ꓫꓵ ꓥ꓿ ꓙꓲ-ꓢꓴ ꓬꓲ ꓫꓵꓽ ꓔꓯ ꓐꓯ ꓔꓬ ꓥ ꓥ꓿ ꓙꓲ-ꓢꓴ ꓬꓲ ꓫꓵꓽ ꓕꓱ ꓟ ꓠꓬ ꓫꓴꓹ ꓣꓳ ꓒꓵꓽ ꓕꓱ ꓡꓱ ꓐꓯ ꓫꓵꓽ ꓥ ꓥ꓿ ꓮꓽ ꓔꓳ ꓔꓳ ꓞꓳ ꓙꓳ ꓔꓬ ꓟ ꓝꓴꓲ ꓠꓯꓸꓼ ꓗꓪ ꓞꓳ ꓙꓳ ꓔꓬ ꓟ ꓠꓲꓽ ꓡꓯꓼ ꓒꓯꓹ ꓗꓪ ꓔꓬ ꓟ ꓗꓪ ꓐꓰ ꓣꓳ ꓔꓯ ꓪꓴꓻ ꓓꓳ ꓡ ꓟ꓾ ꓫꓴꓹ ꓓꓳ ꓡ ꓟ꓾ ꓚꓬꓴ ꓓꓳ ꓡ ꓟ ꓒꓵꓽ ꓠꓬ ꓙꓲ-ꓢꓴ ꓫꓵꓽ ꓥ꓿ ꓙꓲ-ꓢꓴ ꓬꓲ ꓢꓯꓼ ꓟꓬ ꓗꓪ ꓐꓰ ꓣꓳ ꓔꓯ ꓫꓴꓹ ꓔ ꓥ꓿ ꓖꓳ ꓡꓱ ꓠꓬꓲ ꓣꓳ ꓢꓯꓼ ꓟꓬ ꓠꓬ ꓙꓲ-ꓢꓴ ꓡꓯꓸ ꓔꓲ ꓖꓶ ꓡꓯ ꓕꓱ ꓡꓱ ꓐꓯˍ ꓟ ꓕꓱ ꓟ ꓑꓶꓸ ꓓꓴ ꓥ ꓥ꓿ ꓕꓲ-ꓔꓳ ꓕꓳ ꓗꓪ ꓟꓲ ꓔꓱꓹ ꓠꓬꓲ ꓥ꓿ ꓕꓲ-ꓔꓳ 2 ꓕꓱ 14 ꓝꓲ ꓪ꓿ ꓕꓲ-ꓔꓳ 2 ꓕꓱ 14 ꓝꓲ ꓕꓱ ꓟ ꓶꓼ ꓖꓶ ꓡꓯ ꓥ꓿ ꓬꓰ-ꓢꓴ ꓙꓲ-ꓢꓴ ꓠꓬ ꓛꓬꓻ ꓖꓴ ꓥꓳꓽ ꓖꓴ ꓮꓽ ꓙꓵ ꓗꓪ ꓐꓰ ꓣꓳ ꓔꓯ ꓫꓴꓹ ꓣꓳ ꓓꓳ ꓡ ꓢꓲ ꓬꓲ ꓚꓲ ꓛꓬ ꓶꓼ ꓬꓰ ꓠꓹ ꓟ ꓑ ꓫꓬꓼ ꓕꓲ ꓘꓳꓼ ꓔꓯ ꓢꓲꓽ ꓫꓬ ꓡꓰ ꓝꓲ ꓢꓲ ꓠꓬꓲ ꓙꓲˍ ꓟ ꓟꓲꓽ ꓗꓪ ꓠꓲꓹ ꓡꓱ ꓝꓲ ꓠꓹ ꓟ ꓣꓳ ꓐꓱ ꓶ ꓬꓲ ꓚꓲ ꓛꓬ ꓢꓯꓼ ꓟꓬ ꓖꓶ ꓓꓴ꓿ ꓫꓴꓹ ꓓꓳ ꓡ ꓕꓱ ꓡꓱ ꓐꓯˍ ꓥ꓿ ꓬꓲ ꓔꓯ ꓣꓱꓽ ꓙ ꓠꓹ ꓟ꓾ ꓢꓲꓽ ꓫꓬ ꓡꓰ ꓠꓹ ꓟ꓾ ꓙꓲ ꓫꓬ ꓡꓰ ꓠꓹ ꓟ꓾ ꓫꓴꓹ ꓓꓳ ꓡ ꓟ ꓕꓲ ꓟ ꓥ ꓙꓳ ꓥ꓿ ꓫꓴꓹ ꓓꓳ ꓡ ꓟ ꓠꓬ ꓮꓸ ꓫꓵ ꓥ ꓐꓯˍ꓾ ꓬꓲ ꓢꓯꓼ ꓟꓬ ꓟꓽ ꓐꓯ ꓔ꓿ ꓮꓽ ꓢꓳ ꓕꓯ ꓐꓯˍ ꓟ ꓬꓲ ꓢꓯꓼ ꓟꓬ ꓖꓶ ꓗꓷꓳ ꓕꓽ ꓬꓲ ꓐꓯˍ ꓟ ꓬꓰ-ꓢꓴ ꓔꓯ ꓐꓯˍ꓾ ꓬꓰ-ꓢꓴ ꓬꓲ ꓢꓯꓼ ꓟꓬ ꓖꓶ ꓗꓷꓳ ꓐꓯ ꓫꓵꓽ ꓥ꓿ ꓬꓰ-ꓢꓴ ꓬꓲ ꓢꓯꓼ ꓟꓬ ꓖꓶ ꓗꓷ ꓟ ꓗꓪ ꓐꓰ ꓣꓳ ꓔꓯ ꓫꓴꓹ ꓓꓳ ꓡꓳ꓿ ꓬꓰ-ꓢꓴ ꓢꓯꓼ ꓟꓬ ꓠꓬ ꓖꓶ ꓗꓷꓳ꓾ ꓣꓳ ꓢꓯꓼ ꓟꓬ ꓠꓬ ꓟꓶ ꓡꓳ ꓕꓱ ꓡꓱ ꓐꓯ ꓫꓵꓽ ꓥ꓿ ꓬꓰ-ꓢꓴ ꓬꓲ ꓢꓯꓼ ꓟꓬ ꓖꓶˍ ꓟ ꓗꓪ ꓐꓰ ꓣꓳ ꓬꓲ ꓠꓯꓸꓼ ꓗꓪ ꓔꓬ ꓕꓯ ꓠꓬ ꓝꓴꓲ ꓖꓽ ꓖꓶˍ ꓟ ꓟꓶ ꓡꓰꓳ꓾ ꓪꓴ-ꓢ ꓐꓰ ꓧꓳꓹ ꓡꓰꓳ꓾ ꓪꓴ-ꓢ ꓦꓶꓻ ꓠꓲꓹ ꓗꓪ ꓐꓰ ꓩꓴ ꓗꓷ ꓟꓶ ꓡꓰꓳ꓿ ꓖꓳ ꓡꓱ ꓠꓬ ꓣꓳ ꓠꓬ ꓢꓯꓼ ꓟꓬ ꓘꓳ ꓣꓴ ꓟꓶ ꓢꓴ ꓒꓬꓱꓼ ꓡ ꓥ꓿ ꓬꓰ-ꓢꓴ ꓗꓪ ꓐꓰ ꓢꓯꓼ ꓟꓬ꓾ ꓬꓰ-ꓢꓴ ꓬꓲ ꓢꓯꓼ ꓟꓬ ꓖꓶ ꓗꓷ ꓟ ꓑꓶꓸ ꓓꓴ ꓣꓳ ꓠꓬ ꓢꓯꓼ ꓟꓬ ꓟꓶ ꓡꓰꓳ꓿ ꓕꓱ ꓟ ꓔꓯ ꓫꓴꓹ ꓕꓱ ꓡꓱ ꓐꓯ ꓫꓵꓽ ꓥ꓿ ꓫꓴꓹ ꓓꓳ ꓡ ꓟ ꓕꓱ ꓡꓱ ꓐꓯ ꓔ ꓥꓳ ꓥ꓿ ꓝꓮꓲ ꓕꓲ ꓘꓶꓽ ꓠꓬ ꓣꓳ-ꓟ 3 ꓕꓱ 24 ꓗꓪ ꓟꓲ ꓵ ꓖꓶ ꓡꓯ ꓥ꓿ ꓣꓳ-ꓟ 3 ꓕꓱ 24꓾ ꓣꓳ-ꓟ 3 ꓕꓱ 24 ꓝꓲ꓿ ꓖꓳ ꓡꓱ ꓥ ꓟꓲ ꓬꓰ-ꓢꓴ ꓙꓲ-ꓢꓴ ꓠꓯꓸꓼ ꓗꓪ ꓫꓴꓹ ꓣꓴˍ ꓟ ꓡꓰ ꓪꓴ-ꓢ ꓣꓱꓽ ꓛꓰ ꓗꓪ ꓐꓰ ꓣꓳ ꓔꓯ ꓙꓵꓻ ꓫꓵꓽˍ ꓟ ꓔꓯ ꓟꓶ ꓡꓰ ꓝꓲꓳ꓿ ꓕꓲ ꓫꓴꓹ ꓣꓴˍ ꓟ ꓕꓱ ꓡꓱ ꓐꓯˍ ꓥ꓿ ꓫꓴꓹ ꓣꓴˍ ꓟ ꓡꓰ ꓣꓳ ꓔꓯ ꓮꓸ ꓫꓵ ꓚꓬꓹ ꓟꓶ ꓡꓰ ꓝꓲꓳ ꓐꓯˍ꓾ ꓢꓲꓽ ꓫꓬ ꓟ ꓚꓬꓹ ꓟꓶ ꓡꓰ ꓝꓲꓳ꓿ ꓫꓴꓹ ꓣꓴˍ ꓟ ꓗꓪ ꓐꓰ ꓢꓲꓽ ꓫꓬ ꓟ ꓚꓬꓹ ꓟꓶ ꓡꓰ ꓝꓲꓳ꓿ ꓟꓽ ꓫꓴꓹ ꓣꓴ ꓟꓶ ꓡꓰ ꓢꓴ ꓠꓬ ꓢꓲꓽ ꓫꓬ ꓟ ꓟꓽ ꓥ ꓥ꓿ ꓮ ꓡꓲ ꓐꓯ ꓠꓬ ꓙꓲ-ꓢꓴ ꓬꓲ ꓫꓵꓽ ꓠꓬ ꓢꓲꓽ ꓫꓬ ꓫꓵꓽ꓿ ꓮ ꓔꓯ ꓢꓲꓽ ꓫꓬ ꓟ ꓙꓲ-ꓢꓴ ꓬꓲ ꓫꓵꓽ ꓕꓱ ꓟ ꓡꓰ ꓣꓳ ꓔꓯ ꓫꓴꓹ ꓣꓴ ꓗꓷ ꓕꓯ ꓣꓳ ꓔꓯ ꓠꓬ ꓢꓲꓽ ꓫꓬ ꓟ ꓚꓬꓹ ꓖꓶ ꓡꓳ꓿ ꓕꓱ ꓡꓱ ꓐꓯ ꓫꓵꓽ ꓪꓴ-ꓢ ꓐꓰ ꓧꓳꓹ ꓡꓰ ꓓ꓾ ꓪꓴ-ꓢ ꓐꓰ ꓕꓲ ꓙꓰ ꓓ꓾ ꓪꓴ-ꓢ ꓐꓰ ꓙꓻ ꓡꓯꓽ ꓘꓳ ꓐ ꓡ ꓟ ꓢꓲꓽ ꓫꓬ ꓢꓴ ꓒꓬꓱꓼ ꓡꓳ꓿ ꓕꓱ ꓡꓱ ꓐꓯ ꓔ ꓫꓵꓽ ꓥꓳ ꓥ꓿ ꓖꓳ ꓡꓱ ꓠꓬꓲ ꓙꓲ-ꓢꓴ ꓠꓯꓸꓼ ꓗꓪ ꓟꓽ ꓔꓬ ꓠꓬ ꓟꓽ ꓢꓲꓽ ꓫꓬ ꓡꓰ ꓐꓯ ꓫꓵꓽ ꓥ꓿ ꓝꓴꓲ ꓗꓪ ꓐꓰ ꓟꓽ ꓫꓬ ꓡꓰ꓾ ꓝꓴꓲ ꓗꓪ ꓐꓰ ꓩꓴ ꓗꓷ ꓟꓶˍ ꓟ ꓟꓽ ꓙꓳ꓿ ꓠꓬꓲꓸ ꓠꓬꓲ ꓣꓳ ꓠꓬ ꓝꓴꓲ ꓟꓽ ꓙꓳ ꓡꓰꓳ ꓐꓯ ꓫꓵꓽ ꓠꓬ ꓟꓽ ꓥ ꓥ꓿ ꓝꓴꓲ ꓡꓰ ꓣꓳ ꓔꓯ ꓟꓽ ꓙꓲꓽ ꓔ ꓫꓵꓽ꓿ ꓝꓴꓲ ꓠꓯꓸꓼ ꓗꓪ ꓣꓳ ꓟꓽ ꓔꓬ ꓫꓵꓽ꓿ ꓮ ꓡꓲ ꓐꓯ ꓠꓬ ꓙꓲ-ꓢꓴ ꓬꓲ ꓫꓵꓽ ꓡꓰ ꓣꓳ ꓔꓯ ꓢꓲꓽ ꓫꓬ ꓡꓰ ꓝꓲ ꓟꓽ ꓑꓶꓸ ꓓꓴ ꓣꓳ ꓠꓬ ꓢꓲꓽ ꓫꓬ ꓡꓰꓳ ꓕꓱ ꓡꓱ ꓐꓯ ꓫꓵꓽ ꓥꓳ ꓥ꓿ ꓢꓲꓽ ꓫꓬ ꓟ ꓚꓬꓹ ꓖꓶˍ ꓥꓳ꓾ ꓚꓬꓹ ꓖꓶ ꓡꓳ ꓕꓱ ꓡꓱ ꓐꓯˍ ꓥ꓿ ꓖ-ꓡ-ꓕꓲ-ꓬ 3 ꓕꓱ 13 ꓝꓲ ꓗꓪ ꓟꓲ ꓵ ꓡꓯ ꓥ꓿ ꓖ-ꓡ-ꓕꓲ-ꓬ 3 ꓕꓱ 13 ꓝꓲ꓿ ꓝꓮꓲ ꓠꓬꓲ ꓕꓳ ꓶ ꓗꓪ ꓢꓴ ꓜꓲ ꓗꓪ ꓥꓳ ꓔ ꓟ ꓮꓽ ꓟ ꓥ ꓟꓲ ꓙꓱꓽ ꓔ ꓟ ꓥꓳ ꓐꓯˍ ꓟ ꓡꓰ ꓐꓰ ꓙꓲ-ꓢꓴ ꓠꓬ ꓣꓳ ꓐꓱ ꓶ ꓙꓱꓽ ꓔ ꓟ ꓒꓬꓱꓼ ꓡ ꓢꓲ ꓙꓵꓽ ꓗ ꓙꓱꓽ ꓘꓶꓽ ꓗꓪ ꓐꓰ ꓬꓲ ꓡꓰ ꓣꓳ ꓔꓯ ꓚꓬꓴ ꓓꓳ ꓡꓺꓳ꓿ ꓚꓬꓴ ꓓꓳ ꓡꓺꓳ꓿ ꓮꓸ ꓫꓵ ꓗꓪ ꓐꓰ ꓚꓬꓴ ꓓꓳ ꓡꓺꓳ ꓐꓯˍ꓾ ꓙꓵꓽ ꓗ ꓙꓱꓽ ꓘꓶꓽ ꓗꓪ ꓐꓰ ꓚꓬꓴ ꓓꓳ ꓡꓺꓳ ꓙꓳ ꓥ꓿ ꓙꓵꓽ ꓗ ꓙꓱꓽ ꓘꓶꓽ ꓗꓪ ꓐꓰ ꓚꓬꓴ ꓓꓳ ꓡꓺꓳ꓿ ꓮ ꓡꓲ ꓐꓯ ꓠꓬ ꓢꓲ ꓒꓽ ꓬꓰ-ꓢꓴ ꓔꓯ ꓡꓯꓼ ꓐꓳ ꓔꓶꓸ ꓓꓴ ꓗꓪ ꓕꓯꓼ ꓔ ꓢꓲ ꓥꓳ ꓔ ꓕꓯ ꓠꓬ ꓙꓱꓽ ꓔ ꓢꓴ ꓒꓬꓱꓼ ꓡ ꓫꓵꓽ꓿ ꓙꓱꓽ ꓘꓶꓽ ꓬꓲ ꓡꓰ ꓟꓯꓻ ꓗꓷ ꓫꓵꓽ꓿ ꓬꓲ ꓠꓯꓸꓼ ꓗꓪ ꓐꓴ ꓙꓱꓽ ꓘꓶꓽ ꓕꓱ ꓟ ꓬꓯꓼ ꓡꓰꓳ ꓫꓵꓽ꓿ ꓮ ꓕꓯ ꓙꓱꓽ ꓘꓶꓽ ꓕꓱ ꓟ ꓬꓲ ꓟꓯꓻ ꓙ ꓗꓷ ꓟ ꓑꓶꓸ ꓓꓴ ꓬꓲ ꓠꓯꓸꓼ ꓗꓪ ꓣꓳ ꓔꓬ ꓕꓯ ꓠꓬ ꓢꓲꓽ ꓫꓬ ꓢꓴ ꓒꓬꓱꓼ ꓡ ꓟ ꓡꓰ ꓟꓽ ꓞꓲ ꓮꓸ ꓫꓵ ꓒꓬꓱꓼ ꓡ ꓫꓴꓹ ꓓꓳ ꓡꓺꓳ ꓕꓱ ꓐꓯ ꓫꓵꓽ꓿ ꓖꓳ ꓗꓪ ꓣꓳ ꓟꓽ ꓔꓬ ꓫꓵꓽ꓾ ꓙꓱꓽ ꓘꓶꓽ ꓗꓪ ꓣꓳ ꓟꓽ ꓔꓬ ꓫꓵꓽ꓿ ꓫꓴꓹ ꓓꓳ ꓡ ꓠꓬ ꓙꓱꓽ ꓘꓶꓽ ꓗꓪ ꓐꓰ ꓣꓳ ꓔꓯ ꓣꓴ ꓓꓳ ꓡ ꓢꓲ ꓠꓬꓲ ꓶꓼ ꓙꓳ ꓫꓱꓹ ꓙꓳˍ ꓟ ꓗꓪ ꓔꓬ ꓝꓲ ꓫꓵꓽ꓿ ꓙꓱꓽ ꓘꓶꓽ ꓗꓪ ꓐꓰ ꓩꓴ ꓗꓷ ꓟꓶ ꓡꓰ ꓫꓵꓽ꓿ ꓟ ꓙꓱꓽ ꓘꓶꓽ ꓕꓲ ꓘꓶꓽ ꓟ ꓪ ꓐꓯ ꓐꓲ ꓡ ꓕꓯ ꓥ ꓠꓬ ꓝꓴꓲ ꓔꓯ ꓟꓴ ꓗꓴꓸ ꓙꓱꓽ ꓙꓳ ꓫꓵꓽ ꓙꓱꓽ ꓘꓶꓽ ꓔꓯ ꓐꓯ ꓠꓬ ꓥ ꓠꓬ ꓠꓬ ꓝꓴꓲ ꓑꓶꓸ ꓓꓴ ꓙꓱꓽ ꓘꓶꓽ ꓟꓶ ꓡꓰ ꓫꓵꓽ꓿ ꓔꓯ ꓥꓳꓽ ꓐꓯˍ ꓕꓯ ꓮꓸ ꓓꓯ ꓐꓰ ꓬꓲ ꓪꓽ ꓝꓴꓲ ꓬꓰ ꓗꓷ ꓕꓯ ꓠꓬ ꓪꓴ-ꓢ ꓡꓰ ꓟꓲ ꓠꓯ ꓔꓯ ꓧꓶ ꓙꓱꓽ ꓗꓷ ꓥ꓾ ꓠꓲꓽ ꓔꓯ ꓟꓲ ꓙꓱꓽ ꓗꓷ꓾ ꓡ ꓞꓳ ꓔꓯ ꓟꓲ ꓙꓱꓽ ꓗꓷ ꓫꓵꓽ꓿ ꓤ ꓟꓶ ꓤ ꓔꓯ ꓙꓱꓽ ꓔ ꓟ ꓠꓬ ꓤ ꓠꓱ ꓦꓬꓼ ꓕꓯ ꓠꓻ ꓜꓲꓽ ꓝꓲ ꓕꓱ ꓡꓱ ꓐꓯ ꓔ ꓥ꓿ ꓞꓳ ꓑ ꓤ ꓔꓯ ꓙꓱꓽ ꓔ ꓟ ꓠꓬ ꓚꓲꓸ ꓟꓽ ꓓꓳ ꓠꓬ ꓤ ꓟꓽ ꓪ ꓤ ꓕꓱ ꓡꓱ ꓐꓯˍ ꓥ꓿ ꓟꓲꓽ ꓟꓽ ꓬꓰ ꓠꓬ ꓤ ꓟꓽ ꓪ ꓤꓽꓳ꓿ ꓟꓲ ꓠꓯ ꓔꓯ ꓙꓱꓽ ꓔ ꓟ ꓠꓬ ꓟꓲ ꓠꓯ ꓠꓬ ꓛꓳꓽ ꓟꓳꓼ ꓬꓰ ꓡ ꓠꓴ꓿ ꓟꓲꓽ ꓬꓰ ꓡꓳꓸ ꓬꓰˍ ꓟ ꓗꓪ ꓛꓳꓽ ꓟꓳꓼ ꓬꓰ ꓡ꓿ ꓮ ꓕꓯ ꓩꓴ ꓔꓯ ꓙꓱꓽ ꓔ ꓟ ꓠꓬ ꓦꓲ ꓛꓲ ꓗꓪ ꓙ ꓗꓴ ꓫꓱꓽ ꓕꓱ ꓡꓱ ꓐꓯˍ ꓥ꓿ ꓠꓱꓸ ꓦꓱꓽ ꓤ ꓕꓱ ꓟ ꓠꓬ ꓙꓱꓽ ꓔ ꓟ ꓠꓯꓸꓼ ꓗꓪ ꓔꓬ ꓟ ꓡꓰ ꓥ ꓫꓵꓽ꓿ ꓖꓳ ꓡꓱ ꓟꓲ ꓬꓰ-ꓢꓴ ꓠꓯꓸꓼ ꓗꓪ ꓣꓳ ꓔꓬ ꓕꓯ ꓟꓲ ꓠꓯ ꓗꓪ ꓙꓱꓽ ꓔ ꓟ ꓡ ꓞꓳ ꓔꓯ ꓙꓱꓽ ꓔ ꓟ ꓙꓱꓽ ꓘꓶꓽ ꓮꓽ ꓚꓵ ꓡꓱꓸꓼ ꓬꓰ-ꓢꓴ ꓔꓯ ꓬꓯꓼ ꓡꓰꓳ ꓫꓵꓽ꓿ ꓙꓵꓽ ꓗ ꓗꓪ ꓙꓱꓽ ꓔ ꓥ ꓐꓱ ꓕꓯ ꓟ ꓠꓬ ꓙꓵꓽ ꓗ ꓠꓬ ꓟꓽ ꓛꓳ ꓐꓲ ꓡꓰ ꓔ ꓑꓳꓸ ꓠꓬ ꓙꓱꓽ ꓔ ꓟ ꓡꓰ ꓐꓰ ꓗꓹ ꓫꓵꓽ ꓛꓬ ꓒꓵꓽ ꓟꓯꓻ ꓠ ꓗꓹ ꓫꓵꓽ꓿ ꓡꓯꓸ ꓟꓲ ꓬꓰ-ꓢꓴ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷ ꓕꓯ ꓠꓬ ꓢꓲꓽ ꓫꓬ ꓕꓳ ꓗꓪ ꓐꓯ ꓠꓬ ꓡꓯꓼ ꓐꓳ ꓔꓶꓸ ꓔꓴ ꓥꓳ ꓔ ꓟ ꓢꓲꓹ ꓜꓲ ꓥꓳ ꓔ ꓟ ꓠꓬ ꓙꓱꓽ ꓔ ꓫꓵꓽ ꓥ ꓕꓱ ꓡꓱ ꓐꓯ ꓫꓵꓽ꓿ ꓮ ꓕꓯ ꓬꓰ-ꓢꓴ ꓔꓯ ꓠꓬ ꓙꓱꓽ ꓔ ꓟ ꓒꓬꓱꓼ ꓡ ꓝꓲ ꓫꓵꓽ꓿ ꓮ ꓕꓯ ꓝꓴꓲ ꓟꓯꓻ ꓙ ꓢꓴ ꓒꓬꓱꓼ ꓡ ꓝꓲ꓿ ꓮ ꓕꓯ ꓙꓱꓽ ꓘꓶꓽ ꓮꓽ ꓙꓵ ꓟ ꓬꓲ ꓔꓯ ꓬꓯꓼ ꓡꓰ ꓕꓯ ꓬꓲ ꓡꓰ ꓣꓳ ꓔꓯ ꓫꓴꓹ ꓓꓳ ꓡꓳ꓿ ꓙꓱꓽ ꓘꓶꓽ ꓖꓳ ꓟ ꓗꓪ ꓐꓰ ꓣꓳ ꓔꓯ ꓣꓴ ꓓꓳ ꓡ ꓫꓵꓽ꓿ ꓮ ꓕꓯ ꓶꓼ ꓙꓳ ꓫꓱꓹ ꓙꓳ ꓟ ꓗꓪ ꓔꓬ ꓢꓴ ꓶꓼ ꓤ ꓫꓱꓹ ꓤ ꓟꓶ ꓢꓴ ꓒꓬꓱꓼ ꓡ ꓝꓲ ꓫꓵꓽ꓿ ꓠꓬꓲꓸ ꓠꓬꓲ ꓣꓳ ꓠꓬ ꓶꓼ ꓙꓳ ꓫꓱꓹ ꓙꓳ ꓢꓴ ꓙꓲ-ꓢꓴ ꓠꓯꓸꓼ ꓗꓪ ꓢꓲꓽ ꓫꓬ ꓢꓴ ꓙꓲ ꓫꓬ ꓢꓴ ꓪꓴ-ꓢ ꓐꓰ ꓧꓳꓹ ꓡꓰ ꓟ ꓕꓱ ꓡꓱ ꓐꓯˍ ꓟ ꓕꓱ ꓟ ꓑꓶꓸ ꓓꓴ ꓥ ꓥ ꓙꓱꓽ ꓘꓶꓽ ꓗꓪ ꓣꓳ ꓟꓽ ꓔꓬ ꓐꓯ ꓫꓵꓽ ꓥ꓿ ꓖꓳ ꓡꓱ ꓟꓲ ꓬꓰ-ꓢꓴ ꓠꓯꓸꓼ ꓗꓪ ꓟꓽ ꓔꓬ ꓐꓷ ꓠꓬ ꓙꓱꓽ ꓘꓶꓽ ꓕꓱ ꓟ ꓶꓻ ꓞꓹ ꓫꓵꓽ꓿ ꓬꓰ-ꓢꓴ ꓠꓯꓸꓼ ꓗꓪ ꓔꓬ ꓐꓷ ꓠꓬ ꓙꓱꓽ ꓘꓶꓽ ꓗꓪ ꓐꓰ ꓣꓳ ꓔꓯ ꓩꓴ ꓗꓷ ꓫꓵꓽ꓿ ꓕꓲ ꓘꓳ-ꓡꓲ-ꓕꓴ 6 ꓕꓱ 20 ꓝꓲꓸ ꓕꓱ ꓟ ꓖꓶ ꓵ ꓡꓯ ꓥ꓿ ꓮ ꓡꓲꓳ ꓐꓯ ꓠꓬ ꓠꓴ ꓪꓽ ꓔꓯ ꓠꓽ ꓒꓵꓽ ꓡꓰ ꓪꓴꓻ ꓔ ꓟ ꓥ ꓡꓳ꓿ ꓖꓳ ꓡꓱ ꓠꓬꓲ ꓠꓴ ꓪꓽ ꓖꓳ ꓓꓱꓽ ꓗꓪ ꓪꓴ-ꓢ ꓟꓲ ꓓꓳꓽ ꓓꓳ ꓡ ꓝꓲ꓿ ꓮꓸ ꓫꓵ ꓡꓰ ꓪꓴꓻ ꓔ ꓐꓯˍ ꓒꓵꓽ ꓡꓰ ꓪꓴꓻ ꓔ ꓟ ꓥ ꓡꓳ꓿ ꓠꓬꓲꓸ ꓠꓬꓲ ꓣꓳ ꓔꓯ ꓐꓯ ꓔꓬ ꓥ꓿ ꓣꓳ ꓔꓯ ꓠꓬ ꓒꓵꓽ ꓡꓰ ꓪꓴꓻ ꓔ ꓒꓵꓽ ꓕꓱ ꓟ ꓠꓬ ꓙꓲ-ꓢꓴ ꓫꓵꓽ ꓔꓯ ꓐꓯ ꓔꓬ ꓫꓵꓽ ꓥ ꓥ꓿ ꓙꓲ-ꓢꓴ ꓢꓯꓼ ꓟꓬ ꓖꓶ ꓗꓷ ꓟ꓾ ꓙꓲ-ꓢꓴ ꓬꓲ ꓫꓵꓽ ꓧꓳꓸ ꓗꓷ ꓟ꓾ ꓙꓲ-ꓢꓴ ꓖꓳ ꓓꓱꓽ ꓗꓪ ꓫꓸ ꓙꓵ ꓜꓲꓽ ꓗꓷ ꓟ ꓕꓱ ꓟ ꓮꓽ ꓙꓵ ꓠꓬ ꓒꓵꓽ ꓓꓳ ꓗꓷ ꓟ ꓥ ꓫꓵꓽ꓿ ꓮ ꓕꓯ ꓬꓰ-ꓢꓴ ꓡꓰ ꓣꓳ ꓔꓯ ꓒꓵꓽˍ ꓟ ꓡꓰ ꓪꓴꓻ ꓔ ꓐꓷˍ ꓠꓬ ꓠꓬꓲꓸ ꓠꓬꓲ ꓣꓳ ꓖꓳ ꓓꓱ ꓕꓱ ꓟ ꓗꓪ ꓮꓸ ꓫꓵ ꓓꓳ ꓡ ꓝꓲ ꓐꓯˍ꓿ ꓠꓴ ꓪꓽ ꓖꓳ ꓓꓱ ꓗꓪ ꓪꓴ-ꓢ ꓟꓲ ꓓꓳꓽ ꓓꓳ ꓡ ꓝꓲ꓿ ꓡ ꓘ ꓒꓲ ꓢꓯꓼ ꓠꓬ ꓒꓵꓽ ꓒꓴ ꓟꓽ ꓥ ꓫꓵ ꓟꓽ ꓥ ꓥ꓿ ꓡ ꓘ ꓒꓲ ꓢꓯꓼ ꓬꓰ-ꓢꓴ ꓬꓲ ꓫꓵꓽ ꓬꓰ-ꓢꓴ ꓬꓲ ꓫꓵꓼ ꓐꓶꓽˍ ꓟ ꓠꓬ ꓬꓰ-ꓢꓴ ꓬꓲ ꓫꓵꓼ ꓕꓯꓽ ꓢꓲ ꓒꓵꓽˍ ꓟ ꓟꓽ ꓙꓳ ꓥ꓿ ꓬꓰ-ꓢꓴ ꓡꓰ ꓐꓯ ꓕꓯ ꓠꓬ ꓡꓽ ꓞꓳ ꓕꓲ ꓣꓳˍ ꓟ ꓟꓲ ꓠꓯ ꓕꓲ ꓟꓲ ꓠꓯ ꓡꓱꓸꓼ ꓒꓳꓹ ꓟꓶ ꓡꓰ ꓕꓯ ꓬꓲ ꓢꓯꓼ ꓟꓬ ꓟꓶꓽ ꓬꓰ ꓐꓷˍ ꓠꓬ ꓬꓲ ꓖꓳꓽ ꓡꓰ ꓥꓪ ꓫꓵꓽ ꓙꓰ ꓖꓴ ꓟꓽ ꓙꓳ ꓐꓯ ꓫꓵ꓿ ꓐꓯ ꓠꓲꓹ ꓫꓵˍ ꓟ ꓠꓬ ꓡꓽ ꓞꓳ ꓢꓯꓼ ꓟꓬ ꓕꓱ ꓟ ꓠꓬ ꓕꓲ ꓟꓲ ꓠꓯ ꓡꓱꓸꓼ ꓕꓯꓽ ꓢꓲ ꓒꓵꓽˍ ꓟ ꓥ ꓫꓵꓽ ꓪꓴ-ꓢ ꓟꓲꓽ ꓙꓬ ꓗꓪ꓿ ꓖꓳ ꓡꓱ ꓠꓬ ꓡꓽ ꓞꓳ ꓢꓯꓼ ꓟꓬ ꓕꓲ ꓟꓬ ꓒꓵꓽˍ ꓠꓬ ꓬꓰ-ꓢꓴ ꓢꓯꓼ ꓟꓬ ꓠꓬ ꓪ ꓜꓲ ꓟꓽ ꓒꓵꓽ꓿ ꓮꓽ ꓘꓶꓸ ꓒꓵꓽˍ ꓫꓵꓽ꓾ ꓮꓽ ꓘꓶꓸ ꓒꓵꓽˍ ꓟ ꓕꓱ ꓟ ꓔꓯ ꓡ ꓘꓹ ꓒꓲ ꓢꓯꓼ ꓐꓯˍ ꓟ ꓥ꓿ ꓮꓽ ꓘꓶꓸ ꓒꓵꓽˍ ꓟ ꓕꓱ ꓟ ꓡꓰ ꓣꓳ ꓔꓯ ꓪꓴꓻ ꓔ ꓫꓵꓽ꓾ ꓣꓳ ꓗꓳ ꓓꓱꓽ ꓔꓯ ꓣꓳ ꓢꓯꓼ ꓟꓬ ꓔꓯ ꓬꓲ ꓡꓰ ꓪꓴꓻ ꓔ ꓫꓵꓽ꓾ ꓫꓴꓻ ꓔ ꓫꓵꓽ꓿ ꓙꓱꓽ ꓘꓶꓽ ꓗꓪ ꓐꓰ ꓣꓳ ꓔꓯ ꓩꓴ ꓗꓷ ꓫꓵꓽ꓿ ꓖꓳ ꓡꓱ ꓥ ꓟ ꓑꓶꓸ ꓓꓴ ꓠꓬꓲꓸ ꓠꓬꓲ ꓣꓳ ꓠꓬ ꓪꓴ-ꓢ ꓦꓲ ꓕꓱ ꓡꓱ ꓐꓯˍ ꓥ ꓥ꓿ ꓞꓲ ꓫꓬꓹ ꓔꓳ ꓗꓪ ꓘꓶꓽ ꓫꓵꓽ ꓫꓵꓽ ꓗꓪ ꓪꓴ-ꓢ ꓦꓲ꓾ ꓪꓴ-ꓢ ꓦꓲ ꓐꓯˍ ꓟ ꓠꓬ ꓢꓲꓽ ꓫꓬ ꓦꓲ ꓥ ꓪꓽ ꓘꓴ ꓦꓲ ꓕꓱ ꓟ ꓔꓯ ꓐꓯ ꓫꓵꓽ ꓟꓽ ꓥ ꓥ꓿ ꓣꓳ ꓗꓳ ꓓꓱꓽ ꓕꓱ ꓟ ꓔꓯ ꓐꓯ ꓔꓬ ꓫꓵꓽ꓿ ꓪꓴ-ꓢ ꓠꓬ ꓣꓳ ꓠꓯꓸꓼ ꓗꓪ ꓔꓬ ꓫꓵꓽ꓿ ꓬꓲ ꓫꓵꓽ ꓡꓰ ꓣꓳ ꓔꓯ ꓪꓴꓻ ꓔ ꓠꓬ ꓣꓳ ꓠꓬ ꓬꓲ ꓔꓯ ꓟ ꓥ ꓠꓬ ꓬꓲ ꓠꓬ ꓣꓳ ꓠꓯꓸꓼ ꓗꓪ ꓔꓬ ꓫꓵꓽ꓿ ꓬꓲ ꓦ ꓡꓰ ꓣꓳ ꓔꓯ ꓔꓳꓹ ꓠꓷꓼ ꓔ ꓫꓵꓽ꓿ ꓖꓳ ꓡꓱ ꓠꓬ ꓪꓴ-ꓢ ꓦꓲ ꓗꓪ ꓠꓬ ꓮꓸ ꓫꓵ ꓟꓲ ꓓꓳꓽ ꓓꓳ ꓡ ꓠ ꓗꓹ꓾ ꓪꓴ-ꓢ ꓟꓲ ꓓꓳꓽ ꓓꓳ ꓡ ꓠ ꓗꓹ ꓫꓵꓽ꓿ ꓣꓳ ꓚꓲ ꓛꓬ ꓗꓳ ꓓꓱꓽ ꓗꓪ ꓐꓰ ꓪꓴ-ꓢ ꓬꓲ ꓟꓲ ꓓꓳꓽ ꓓꓳ ꓡ ꓝꓲ ꓕꓱ ꓡꓱ ꓐꓯˍ ꓫꓵꓽ꓿ ꓖꓳ ꓡꓱ ꓠꓬ ꓣꓳ ꓞꓳ ꓙꓳˍ ꓟ ꓗꓪ ꓟꓽ ꓢꓲꓽ ꓟꓽ ꓫꓬ ꓬꓰ ꓔꓬ ꓐꓷˍ ꓠꓬ ꓪꓴ-ꓢ ꓟꓽ ꓠꓲꓹ ꓒꓴˍ ꓟ ꓬꓰ ꓔꓬ ꓐꓷˍ ꓠꓬ ꓬꓲ ꓟꓲ ꓓꓳꓽ ꓓꓳˍ ꓟꓽ ꓓꓳˍ꓾ ꓪꓴ-ꓢ ꓟꓲ ꓓꓳꓽ ꓒꓲꓼ ꓬꓰˍ ꓫꓵꓽ꓿ ꓡꓯꓸ ꓟꓲ ꓣꓳ ꓗꓳ ꓓꓱꓽ ꓕꓱ ꓟ ꓠꓬ ꓪꓴ-ꓢ ꓬꓲ ꓟꓲ ꓓꓳꓽ ꓓꓳ ꓡ ꓝꓲ ꓮ ꓡꓲ ꓐꓯ ꓠꓬ ꓬꓲ ꓡꓰ ꓣꓳ ꓔꓯ ꓪꓴꓻ ꓔ ꓫꓵꓽ ꓥ ꓕꓱ ꓡꓱ ꓐꓯˍ ꓫꓵꓽ ꓥꓳ ꓥ꓿ 2 ꓒꓲ-ꓕꓱ 2 ꓕꓱ 1 ꓝꓲꓸ ꓕꓱ ꓟ ꓟꓲ ꓵ ꓡꓯ ꓥ꓿ 2 ꓒꓲ-ꓕꓱ 2 ꓕꓱ 1 ꓝꓲꓸ꓿ ꓖꓳ ꓡꓱ ꓥ ꓟꓲ ꓒꓲ-ꓕꓱ ꓐꓹ ꓫꓬꓼ ꓖꓴ ꓗꓳ ꓡꓳ ꓗꓪ ꓟꓽ ꓔꓱꓹ ꓟ ꓟꓷꓽ ꓠꓷꓹ ꓝꓸ ꓢꓴ ꓖꓴ ꓓꓳ ꓡ ꓗꓷ ꓟ ꓡꓰ ꓐꓰ ꓠꓴ ꓪꓽ ꓗꓳ ꓡꓳ ꓗꓪ ꓟꓲ ꓟꓽ ꓔꓱꓹ ꓟ ꓟꓸ ꓒ ꓖꓴ ꓓꓳ ꓡ ꓥꓳ꓿ ꓬꓲ ꓪꓽ ꓠꓬ ꓗꓳ ꓫꓱ ꓫꓱ ꓐꓰ ꓐꓬ ꓡꓰ ꓓꓴ ꓪꓽ ꓟ ꓟꓸ ꓟꓲ ꓔꓯꓹ ꓓꓳ ꓡ ꓢꓲ ꓞꓳ ꓣꓳ ꓢꓲ ꓒ ꓔꓯ ꓟꓽ ꓣꓱꓽ ꓣꓱꓽ ꓚꓲ ꓛꓬ ꓔꓯ ꓠꓲꓹ ꓞꓹ ꓟꓶ ꓬꓲ ꓝꓲ ꓓꓴ ꓔꓯ ꓡ ꓥꓳ꓿ ꓔꓯ ꓫꓴꓹ ꓣꓳ ꓢꓲ ꓒ ꓮꓽ ꓟ ꓔꓯ ꓐꓯ ꓔꓬ ꓫꓴꓹ ꓣꓳ ꓢꓲ ꓒ꓿ ꓫꓴꓹ ꓣꓳ ꓢꓲ ꓒ ꓐꓯ ꓕꓯ ꓬꓰ-ꓢꓴ ꓔꓯ ꓐꓯ ꓔꓬ꓿ ꓬꓰ-ꓢꓴ ꓔꓯ ꓟꓽ ꓬꓲ ꓙꓳ꓿ ꓠꓲꓹ ꓞꓹ ꓟꓶ ꓬꓲ ꓓꓴ ꓔꓯ ꓡ ꓙꓳ꓿ ꓮꓽ ꓟ ꓔꓯ ꓐꓯ ꓔꓬ꓾ ꓟꓽ ꓔꓱꓹ ꓟ ꓟꓸ ꓢꓴ꓾ ꓟꓽ ꓔꓱꓹ ꓟ ꓟꓸ ꓢꓴ ꓕꓱ ꓟ ꓠꓬ ꓫꓴꓹ ꓣꓳ ꓢꓲ ꓒ ꓔꓯ ꓟꓽ ꓒꓵꓽ ꓐꓯ ꓫꓵꓽ ꓥ꓿ ꓬꓲ ꓢꓯꓼ ꓟꓬ ꓣꓳ ꓐꓱ ꓶ ꓖꓶ ꓗꓷ ꓟ ꓔꓯ ꓟꓽ ꓒꓵꓽ꓿ ꓬꓰ-ꓢꓴ ꓡꓰ ꓬꓰ ꓗꓷ ꓟ ꓟꓬꓱꓽ ꓕꓱ ꓟ ꓟꓽ ꓟꓸ ꓔꓬ꓿ ꓬꓰ-ꓢꓴ ꓣꓳ ꓐꓱ ꓶ ꓢꓯꓼ ꓟꓬ ꓖꓶ ꓗꓷ ꓢꓲ ꓫꓴꓹ ꓣꓳ ꓟ ꓟꓬꓱꓽ ꓬꓰ ꓟ ꓠꓬ ꓟꓽ ꓟꓸ ꓔꓬ꓾ ꓠꓱꓸ ꓐꓯꓼ ꓕꓲ ꓫꓵꓽ ꓟꓸ ꓔꓬ ꓙꓳ꓿ ꓟꓽ ꓔꓱꓹ ꓟ ꓟꓸ ꓟꓲ ꓐꓯ ꓕꓯ ꓬꓰ-ꓢꓴ ꓟꓸ ꓟꓲ ꓔꓯ ꓔꓳꓹˍ ꓟ꓾ ꓬꓰ-ꓢꓴ ꓟꓸ ꓟꓲ ꓔꓯ ꓧꓶꓸ ꓙꓰ ꓝꓲˍ ꓟ ꓔꓯ ꓥꓳ ꓐꓯ ꓕꓯ ꓟꓽ ꓔꓱꓹˍ ꓟ ꓙꓲ-ꓢꓴ ꓟꓽ ꓔꓱꓹˍ ꓟ ꓟꓸ ꓟꓲ ꓐꓯˍ ꓟ ꓠꓬ ꓬꓲ ꓔꓱꓹ ꓕꓲ ꓫꓵꓽ ꓔꓯ ꓟꓽ ꓐꓯ ꓔꓬ ꓥ꓿ ꓢꓲꓽ ꓫꓬ ꓕꓳ ꓶ ꓕꓱ ꓟ ꓕꓱ ꓟ ꓣꓱꓽ ꓢꓲ ꓠꓬꓲ ꓕꓱ ꓟ ꓗꓪ ꓐꓰ ꓔꓯ ꓔꓯ ꓧꓶꓸ ꓙꓰ ꓝꓲˍ ꓟ ꓔꓯ ꓐꓯ ꓫꓵ꓿ ꓠꓲꓸ ꓐꓯ ꓢꓲꓽ ꓫꓬ ꓕꓳ ꓶ ꓕꓲ ꓑꓶ ꓔꓯꓹ ꓡ ꓢꓲ ꓠꓬꓲ ꓟꓸ ꓔꓬ ꓫꓵꓽ ꓔꓯ ꓟꓽ ꓐꓯ꓿ ꓙꓵꓻ ꓠꓲꓹ ꓖꓶ ꓠꓲꓸ ꓐꓯ ꓕꓲ ꓫꓵꓽ ꓟꓸ ꓡꓳꓸ ꓫꓵꓽ ꓔꓯ ꓟꓽ ꓐꓯ꓿ ꓙꓵꓻ ꓠꓲꓹ ꓕꓱ ꓗꓪ ꓟ ꓔꓯ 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 ꓧꓶꓸ ꓙꓰ ꓙꓲ ꓧꓶꓸ ꓙꓰ ꓝꓲ ꓠꓹ ꓟ ꓟꓸ ꓡ ꓟ ꓔꓯ ꓠꓬ ꓟꓽ ꓔꓱꓹˍ ꓟ ꓟꓸ ꓢꓴ ꓐꓯ ꓫꓵꓽ꓿ ꓮ ꓕꓯ ꓬꓰ-ꓢꓴ ꓡꓰ ꓣꓳ ꓐꓱ ꓶ ꓬꓰ ꓗꓷ ꓟ ꓬꓰ-ꓢꓴ ꓡꓰ ꓣꓳ ꓔꓯ ꓢꓯꓼ ꓟꓬ ꓖꓶ ꓗꓷ ꓢꓲ ꓢꓯꓼ ꓟꓬ ꓫꓴꓹ ꓔ ꓟ ꓕꓱ ꓟ ꓠꓬ ꓬꓰ-ꓢꓴ ꓟꓸ ꓟꓲ ꓔꓱꓹˍ ꓟ ꓟꓸ ꓟꓲ ꓟꓸ ꓠꓹ ꓟ ꓐꓱ ꓶ꓾ ꓔꓱꓹˍ ꓟ ꓟꓸ ꓟꓲ ꓔꓯ ꓣꓳ ꓙꓲ ꓢꓲ ꓘꓳ ꓣꓴ ꓢꓲ ꓛꓳ ꓠꓹ ꓟ ꓐꓱ ꓶ ꓣꓳ ꓔꓯ ꓡꓯꓼ ꓙꓱ ꓔ ꓫꓵꓽ꓿ ꓮ ꓕꓯ ꓡꓯꓼ ꓙꓱ ꓔ ꓟ ꓟꓸ ꓟꓲ ꓕꓱ ꓟ ꓟꓽ ꓥ ꓥ ꓖꓳ ꓟ ꓗꓪ ꓐꓰ ꓮ ꓔꓯ ꓮ ꓔꓯ ꓧꓶꓸ ꓙꓰˍ ꓟ ꓟꓸ ꓙꓰˍ ꓥꓳ ꓐꓯ ꓠꓬ ꓟꓽ ꓔꓱꓹ ꓟ ꓟꓸ ꓢꓴ꓿ ꓠꓲꓸ ꓐꓯ ꓚꓳ ꓓꓳ ꓡꓳꓹ ꓫꓵꓽ ꓟꓽ ꓥ꓾ ꓬꓲ ꓘꓴꓽ ꓚꓳ ꓓꓳ ꓡꓳꓹ ꓫꓵꓽ ꓥ꓾ ꓦ ꓡꓱ ꓢꓴ ꓘꓴꓽ ꓗꓪ ꓓꓳ ꓡꓳꓹ ꓫꓵꓽ꓿ ꓮ ꓕꓯ ꓦ ꓡꓱ ꓢꓴ ꓘꓴꓽ ꓗꓪ ꓓꓳ ꓡ ꓢꓴ ꓕꓱ ꓟ ꓕꓱ ꓡꓱ ꓫꓵꓽ ꓟꓸ ꓔꓬ ꓐꓷˍ ꓠꓬ ꓠꓲꓹ ꓞꓲ ꓟꓶꓽ ꓬꓲ ꓓꓴ ꓔꓯꓹ ꓡ ꓥꓳ ꓐꓯ ꓫꓵꓽ꓿ ꓮ ꓡꓲ ꓐꓯ ꓠꓬ ꓔꓱꓹˍ ꓟ ꓬꓰ-ꓢꓴ ꓗꓪ ꓐꓰ ꓡꓻˍ ꓟ ꓟꓸ ꓚꓱꓹ꓾ ꓔꓱꓹˍ ꓟ ꓟꓸ ꓚꓱꓹ ꓕꓱ ꓟ ꓗꓪ ꓐꓰ ꓧꓶꓸ ꓙꓰ ꓠꓬ ꓟꓶꓽ ꓬꓲ ꓖꓴ ꓗꓪ ꓙꓰ ꓔꓬ ꓫꓵꓽ꓿ ꓬꓲ ꓟꓶꓽ ꓡꓱꓻ ꓡꓱˍ ꓠꓬ ꓟꓶꓽ ꓬꓲ ꓖꓴ ꓗꓪ ꓬꓯꓼ ꓙꓰˍ ꓫꓵꓽ꓿ ꓮ ꓟꓶ ꓡ ꓞꓳ ꓕꓲ ꓐꓱ ꓠꓬ ꓙꓱ-ꓣꓴ-ꓢ-ꓡꓱ ꓡꓳ ꓒꓱ ꓬꓲ ꓘꓴꓽ ꓠꓯꓸꓼ ꓗꓪ ꓟꓽ ꓪ ꓓꓵꓽ ꓙꓰ ꓥ ꓡ ꓞꓳ ꓢꓰꓼ ꓢꓴ ꓮꓸ ꓠꓽ ꓡꓰ ꓐꓰ ꓗꓹ ꓟ ꓟꓽ ꓢꓲꓽ ꓟꓽ ꓫꓬ ꓬꓰ-ꓢꓴ ꓕꓱ ꓟ ꓠꓬ ꓟꓽ ꓓꓵꓽ ꓙꓰ ꓕꓱ ꓐꓯ ꓕꓯ ꓬꓲ ꓘꓴꓽ ꓟꓽ ꓪ ꓓꓵꓽ ꓗꓷ ꓐꓹ ꓔꓯ ꓧꓶ ꓑꓬꓱꓽ ꓥ ꓕꓱ ꓐꓯ ꓫꓵꓽ ꓠꓲꓹ ꓘꓪ ꓫꓵꓸ ꓙꓳ꓿ ꓠꓯ ꓞꓲ ꓞꓲꓼ ꓗꓽ ꓧꓶ ꓛꓬꓼ ꓟꓵꓽ ꓠꓬ ꓟꓽ ꓥ ꓕꓱ ꓐꓯ ꓫꓵꓽ ꓕꓲ ꓟꓸ ꓢꓴ ꓙꓳ ꓫꓵꓽ꓿ ꓙꓱ-ꓣꓴ-ꓢ-ꓡꓱ ꓡꓳ ꓒꓱ ꓬꓲ ꓘꓶꓽ ꓐꓯ ꓕꓯ ꓮꓸ ꓫꓵ ꓔꓯ ꓐꓯ ꓟ ꓬꓲ ꓪꓽ ꓟꓽ ꓙꓽ ꓜꓲꓼ ꓢꓲ ꓕꓱ ꓐꓯ ꓔꓬ ꓫꓵꓽ꓿ ꓙꓱ-ꓣꓴ-ꓢ-ꓡꓱ ꓡꓳ ꓒꓱ ꓕꓱ ꓟ ꓠꓬ ꓪꓴ-ꓢ ꓡꓳ ꓒꓱ ꓔꓯ ꓔꓯꓺ ꓔ ꓫꓵꓽ꓿ ꓮ ꓕꓯ ꓬꓲ ꓘꓴꓽ ꓠꓯꓸꓼ ꓗꓪ ꓔꓬ ꓟ ꓠꓬ ꓪꓴ-ꓢ ꓑ ꓫꓬꓼ ꓔꓯ ꓔꓯꓺ ꓔ ꓫꓵꓽ꓿ ꓮ ꓕꓯ ꓙꓱ-ꓣꓴ-ꓢ-ꓡꓱ ꓡꓳ ꓒꓱ ꓬꓲ ꓐꓽ ꓬꓲ ꓘꓶꓽ ꓕꓱ ꓡꓱ ꓐꓯ ꓕꓯ ꓠꓬ ꓙꓱ-ꓣꓴ-ꓢ-ꓡꓱ ꓗꓪ ꓠꓬ ꓕꓱ ꓡꓱ ꓬꓲ ꓐꓽ ꓬꓲ ꓘꓶꓽ ꓗꓪ ꓠꓬ ꓫꓲ-ꓠꓴ-ꓡꓳ-ꓖꓳ ꓐꓯˍ ꓟ ꓙꓳˍ ꓥ ꓠꓱ ꓕꓯ ꓬꓰ-ꓢꓴ ꓟꓽ ꓡ ꓧꓶꓸ ꓕꓯ ꓗꓪ ꓠꓬ ꓫꓲ-ꓠꓴ-ꓡꓳ-ꓖꓳ ꓕꓱ ꓟ ꓗꓪ ꓠꓬ ꓡ ꓞꓳ ꓢꓰꓼ ꓔꓲ ꓖꓴ ꓥ ꓫꓵꓽ꓿ ꓡ ꓞꓳ ꓢꓰꓼ ꓔꓲ ꓟ ꓕꓱ ꓟ ꓐꓯ ꓠꓬ ꓡ ꓞꓳ ꓢꓰꓼ ꓔꓲ ꓓꓴ ꓧꓶ ꓮ ꓡꓲ ꓥ ꓔꓱ ꓮ ꓡꓴꓽ ꓡꓰ ꓔꓳꓸ ꓫꓵꓽ ꓥ꓾ ꓔꓱ ꓮ ꓡꓴꓽ ꓡꓰ ꓔꓳꓸ ꓫꓵꓽ ꓕꓲ ꓫꓵꓽ ꓫꓬꓹ ꓔꓳꓸ ꓫꓵꓽ ꓥ ꓐꓷˍ꓿ ꓮ ꓕꓯ ꓔꓱ ꓗꓪ ꓬꓲ ꓒꓲꓼ ꓒꓲꓼ ꓔ ꓫꓵꓽ꓿ ꓮ ꓔꓳ ꓝꓲ ꓢꓲ ꓔꓱ ꓗꓪ ꓬꓲ ꓒꓲꓼ ꓗꓪ ꓚꓳ ꓔꓯ ꓘꓴꓽ ꓡꓴ ꓗꓷ ꓩꓴ ꓫꓵꓽ꓿ ꓮ ꓕꓯ ꓤ ꓠꓱ ꓔꓯ ꓔꓱ ꓗꓪ ꓛꓳ ꓢꓰꓹ ꓐꓯ ꓕꓯ ꓗꓳꓽ ꓓꓶꓽ ꓟꓸ ꓓꓶꓽ ꓮ ꓗ ꓗ ꓠꓬꓲ ꓕꓱ ꓡꓰ ꓕꓯ ꓤ ꓠꓱ ꓥꓳ ꓢꓯꓼ ꓟꓽ ꓑꓯ ꓙꓽ ꓠ ꓕꓲ ꓬꓰ ꓫꓵꓽ꓿ ꓮ ꓕꓳ ꓟ ꓠꓬ ꓔꓯ ꓗꓪ ꓫꓵꓻ ꓠꓴ ꓡꓳ ꓖꓳ ꓗꓪ ꓡꓰ ꓬꓲ-ꓢꓷ-ꓡꓰ ꓟꓵꓽ ꓗꓪ ꓙꓱ-ꓣꓴ-ꓢ-ꓡꓱ ꓡꓳ ꓒꓱ ꓘꓴꓽ ꓗꓪ ꓖꓳ ꓡꓱ ꓬꓲ ꓐꓽ ꓗꓪ ꓕꓱ ꓡꓱ ꓬꓰ ꓔ ꓫꓵꓽ꓿ ꓖꓳ ꓡꓱ ꓟꓲ ꓗꓸ ꓠꓯꓸ ꓬꓰ-ꓢꓴ ꓦꓬꓼ ꓠꓬꓲ ꓛꓲ ꓡ ꓕꓯ ꓕꓱ ꓕꓲ ꓔꓳꓸ ꓟ ꓠꓬ ꓕꓲ ꓫꓵꓽ ꓟ ꓟꓽ ꓙꓳ ꓡꓰ ꓫꓵꓽ꓿ ꓮꓸ ꓫꓵ ꓑꓶꓸ ꓓꓴ ꓟꓽ ꓙꓳ ꓡꓰ ꓐꓯ ꓕꓯ 586 ꓐ ꓚ ꓥ꓿ ꓙꓱ-ꓣꓴ-ꓢ-ꓡꓱ ꓐꓬ ꓡꓰ ꓟ ꓠꓬ 586 ꓐ ꓚ ꓕꓯ ꓥ ꓫꓵꓽ꓿ ꓢꓲꓽ ꓫꓬ ꓦꓬꓼ ꓟꓲ ꓐꓬ ꓡꓰꓳ꓿ ꓙꓱ-ꓣꓴ-ꓢ-ꓡꓱ ꓡꓳ ꓒꓱˍ ꓟꓲ ꓐꓬ ꓡꓰꓳ꓿ ꓮ ꓕꓯ ꓪ ꓔꓲˍ ꓟꓲ ꓟꓽ ꓙꓳ ꓡꓰꓳ꓿ ꓕꓱ ꓡꓱ ꓗꓷ ꓡꓰ ꓕꓯ ꓬꓰ-ꓢꓴ ꓦꓬꓼ ꓠꓬꓲ ꓗꓪ ꓐꓯˍ ꓕꓯ ꓮ ꓟꓬ ꓘꓳꓼ ꓛꓲ ꓗꓷ ꓡꓰ꓿ ꓮ ꓓ ꓗꓪ ꓐꓯˍ ꓕꓯ 500 ꓘꓳꓼ ꓟꓽ ꓞꓲ ꓡꓯ ꓥ꓾ 580 ꓟ ꓬꓰ-ꓢꓴ ꓧꓶꓸ ꓕꓯ ꓐꓯˍ ꓫꓵꓽ꓿ 586 ꓘꓳꓼ ꓬꓰ-ꓢꓴ ꓔꓯ 50 ꓘꓳꓼ ꓛꓲ ꓗꓪ ꓟꓸ ꓟꓲ ꓚ ꓟꓸ ꓠꓲ ꓬꓰ ꓥꓳ ꓐꓯˍ ꓠꓬ 600 ꓘꓳꓼ ꓛꓲ ꓐꓯ ꓚꓳ ꓡꓯ ꓥ꓿ ꓖꓳ ꓟꓬ ꓘꓳꓼ ꓛꓲ ꓗꓷ ꓡꓰ ꓕꓯ ꓬꓲ-ꓢꓷ-ꓡꓰ ꓐꓴ ꓠꓬ ꓐ-ꓐꓲ-ꓡꓴ ꓗꓪ ꓙꓳ ꓬꓲꓼ ꓡ ꓪꓴꓸ ꓔꓴˍ ꓟ ꓠꓬ 536 ꓗꓪ ꓙꓳ ꓬꓲꓼ ꓡ ꓪꓴꓸ ꓔꓴˍ ꓫꓵꓽ꓿ ꓬꓲ ꓪꓽ ꓢꓲꓽ ꓫꓬ ꓦꓲ ꓬꓲ ꓫꓵꓼ ꓕꓲ ꓠꓬꓲ ꓫꓬꓹ ꓓꓳˍ ꓟ ꓠꓬ 516 ꓘꓳꓼ ꓥ ꓠꓬ 15 ꓘꓳꓼ ꓐ ꓚ ꓕꓯ ꓥ ꓫꓵꓽ꓿ ꓬꓲ ꓫꓵꓼ ꓕꓲ ꓠꓬꓲ ꓫꓬꓹ ꓓꓳ ꓡ ꓟ ꓙꓱ-ꓣꓴ-ꓢ-ꓡꓱ ꓗꓪ 36 ꓗꓪ ꓙꓳ ꓬꓲ ꓫꓵꓼ ꓕꓲ ꓦꓲ ꓫꓬꓹ ꓡ ꓗꓪ ꓛꓲˍ ꓟꓲ ꓬꓲ ꓪꓽ ꓠꓬ ꓠꓲꓽ ꓐꓬꓱꓽ ꓢꓲ ꓐꓬꓱꓽ ꓪꓴꓸ ꓓꓵ ꓟꓽ ꓕꓱꓼ꓿ ꓤ ꓠꓱ ꓢꓰꓼ ꓢꓲ ꓠꓬꓲ ꓔꓲꓸˍ ꓟ ꓧꓶ ꓟꓽ ꓬꓰ ꓠꓽ ꓗꓷ ꓫꓵꓽ꓿ ꓢꓲ ꓒꓽ ꓬꓰ-ꓢꓴ ꓡ ꓕꓯ ꓮ ꓓ ꓛꓲ ꓡ ꓕꓯˍ ꓟꓲ ꓕꓱ ꓟ ꓟꓽ ꓛꓴ ꓔꓲ ꓔꓬ ꓫꓵꓽ꓿ ꓠꓲꓽ ꓡꓰ ꓮꓽ ꓙꓵ ꓡꓳꓸ ꓗꓷ ꓫꓵꓽ꓿ ꓠꓲꓽ ꓔꓯ ꓪꓴꓸ ꓓꓵ ꓕꓱ ꓟ ꓧꓶ ꓮꓽ ꓙꓵ ꓡꓳꓸ ꓗꓷ ꓫꓵꓽ꓿ ꓡꓳꓸ ꓗꓷ ꓢꓲ ꓕꓱ ꓗꓪ ꓙꓱ-ꓣꓴ-ꓢ-ꓡꓱ ꓗꓪ ꓬꓲꓼ ꓡ ꓛꓲ ꓡ ꓕꓯ ꓬꓰ-ꓢꓴ ꓦꓬꓼ ꓠꓬꓲ ꓗꓪ ꓐꓯˍ ꓕꓯ ꓕꓱ ꓗꓪ ꓫꓵꓻ ꓠꓴ ꓡꓳ ꓖꓳ ꓕꓱ ꓟ ꓠꓬ ꓑꓶꓸ ꓛꓲ ꓡꓳ ꓖꓴ ꓥ ꓫꓵꓽ꓿ ꓙꓱ-ꓣꓴ-ꓢ-ꓡꓱ ꓗꓪ ꓚꓬꓴ ꓠꓲꓹ ꓒꓳꓹ ꓡꓳ ꓫꓬꓼ ꓚꓲ ꓠꓬ ꓕꓱ ꓗꓪ ꓡꓳ ꓔ ꓫꓵꓽ꓿ ꓙꓱꓽ ꓤ ꓫꓵꓻ ꓗꓷˍ ꓟꓲ ꓕꓱ ꓗꓪ ꓡꓳ ꓔ ꓫꓵꓽ꓿ ꓬꓲ ꓛꓲꓽ ꓛꓲꓽ ꓡꓰ ꓟ ꓧꓶ ꓕꓱ ꓗꓪ ꓙꓳˍ ꓫꓵꓽ꓿ ꓡ ꓞꓳ ꓟꓽ ꓔꓵꓸ ꓔꓵꓸ ꓗꓷ ꓔ ꓖꓶ ꓕꓱ ꓗꓪ ꓡꓳ ꓔ ꓫꓵꓽ꓿ ꓮ ꓕꓯ ꓬꓲ ꓛꓲꓽ ꓛꓲꓽ ꓡꓰ ꓖꓴ ꓥ ꓟ ꓑꓶꓸ ꓓꓴ ꓬꓲ ꓛꓲꓽ ꓕꓱ ꓟ ꓔꓯ ꓮꓸ ꓔꓳꓸ ꓛꓴ ꓔ ꓫꓵꓽ꓿ ꓮꓸ ꓔꓳꓸ ꓛꓴ ꓔ ꓕꓯ ꓠꓬ ꓮꓸ ꓔꓳꓸ ꓕꓱ ꓟ ꓠꓬ ꓮ ꓕꓯ ꓡꓰ ꓟꓽ ꓫꓵ꓿ ꓟꓴꓽ ꓡꓳ ꓡꓰ ꓟꓴꓽ ꓘꓴꓽ ꓜꓲ ꓠꓵ ꓜꓲ ꓠꓵ꓾ ꓢ ꓘꓴ ꓡꓰ ꓟꓴꓽ ꓘꓴꓽ ꓜꓲ ꓠꓵ ꓜꓲ ꓠꓵ ꓕꓱ ꓐꓬ ꓔꓬ ꓫꓵꓽ꓿ ꓦꓴ ꓔꓶˍ ꓟꓲ ꓕꓱ ꓗꓪ ꓔꓬ ꓫꓵꓽ꓿ ꓬꓲ ꓛꓲꓽ ꓛꓲꓽ ꓡꓰ ꓟ ꓔꓬ ꓦꓴ ꓜꓽ ꓔꓬ ꓫꓵꓽ꓿ ꓮ ꓕꓲ ꓐꓱ ꓠꓬ ꓦꓴ ꓟꓽ ꓫꓵ ꓙꓳ ꓛꓬ ꓟꓲ ꓟ ꓕꓲ ꓐꓯ ꓕꓯ ꓙꓳ ꓟꓽ ꓫꓵ ꓦꓴ ꓡꓰ ꓟꓽ ꓫꓵ ꓫꓵ ꓕꓱ ꓡꓱ ꓐꓯ ꓫꓵꓽ ꓥ꓿ ꓡꓯꓸ ꓟꓲ ꓕꓱ ꓟ ꓠꓬ ꓡꓳ ꓒꓱ ꓬꓲ ꓐꓽ ꓗꓪ ꓕꓱ ꓡꓱ ꓗꓹ ꓥ꓾ ꓡꓳ ꓒꓱ ꓬꓲ ꓐꓽ ꓗꓪ ꓡꓳ ꓧꓳꓽ ꓗꓷ ꓥ ꓐꓯ ꓕꓲ ꓔꓳꓸ ꓗꓪ ꓐꓯ ꓫꓵꓽ꓿ ꓕꓱ ꓟ ꓠꓬ ꓛꓬꓽ ꓟꓵꓽ ꓔꓯ ꓔꓯꓺ ꓔ ꓫꓵꓽ꓿ ꓬꓰ-ꓢꓴ ꓡꓰ ꓛꓬꓽ ꓟꓵꓽ ꓛꓬꓽ ꓟꓵꓽ ꓐꓯˍ ꓟ ꓠꓬ ꓕꓱ ꓟ ꓔꓯ ꓐꓯˍ ꓫꓵꓽ꓿ ꓟꓴꓽ ꓘꓴꓽ ꓓꓳ ꓔꓬ ꓔꓳꓸ ꓟꓽ ꓫꓵ꓾ ꓦꓴ ꓔꓶꓹ ꓥ ꓥ ꓔ ꓥ ꓐꓯˍ ꓟ ꓠꓬ ꓕꓲ ꓔꓳꓸ ꓟ ꓔꓯ ꓐꓯ ꓔ ꓫꓵꓽ꓿ ꓫꓵꓻ ꓠꓴ ꓡꓳ ꓖꓳ ꓕꓲ ꓟ ꓔꓯ ꓔꓯꓺ ꓔ ꓫꓵꓽ꓿ ꓖꓳ ꓡꓱ ꓥ ꓠꓬ ꓡꓳ ꓒꓱ ꓘꓴꓽ ꓗꓪ ꓟꓽ ꓓꓵꓽ ꓣꓳ ꓐꓯ ꓕꓯ ꓠꓬ ꓛꓬꓽ ꓟꓵꓽ ꓗꓪ ꓓꓵꓽ ꓬꓰˍ ꓟ ꓐꓯ ꓔ ꓫꓵꓽ꓿ ꓢꓲꓽ ꓫꓬ ꓕꓳ ꓶ ꓗꓪ ꓠꓬꓲ ꓠꓬꓲꓽ ꓚꓱꓹ ꓡꓰ ꓙꓳˍ ꓫꓵꓽ꓿ ꓢ ꓚꓱꓹ ꓕꓲ ꓚꓱꓹ ꓟꓽ ꓙꓳˍ ꓫꓵꓽ꓿ ꓚꓵ ꓚꓵ ꓦ ꓡꓱ ꓢꓴ ꓠꓬ ꓕ ꓓꓵꓽ ꓬꓰ ꓗ ꓡ ꓗꓳ ꓡꓳꓸ ꓥ ꓔꓳ ꓔꓳ ꓦ ꓡꓱ ꓢꓴ ꓠꓬ ꓕꓳ ꓗꓪ ꓡꓳ ꓒꓱ ꓐꓽ ꓔꓬ ꓟꓽ ꓦ ꓡꓱ ꓕꓲ ꓐꓴ ꓟ ꓢꓲ ꓛꓬꓽ ꓟꓵˍ ꓙꓰ ꓕꓱ ꓡꓱ ꓓꓵꓽ ꓙꓽ ꓢꓴ ꓙꓳˍ ꓫꓵꓽ꓿ ꓟꓸ ꓟꓲ ꓗꓪ ꓐꓯ ꓠꓬ ꓡꓳ ꓒꓱ ꓟꓽ ꓓꓵꓽ ꓬꓰ ꓟ ꓮꓽ ꓙꓵ ꓠꓬ ꓛꓬꓽ ꓟꓵꓽ ꓥ ꓫꓵꓽ꓿ ꓫꓵꓻ ꓟꓵꓽ ꓗꓪ ꓙꓰˍ ꓟ ꓛꓬꓽ ꓟꓵꓽ ꓗꓪ ꓙꓰˍ ꓟ ꓔꓯ ꓔꓯꓺ ꓔ ꓫꓵꓽ꓿ ꓖꓳ ꓡꓱ ꓠꓬꓲ ꓕꓱ ꓟ ꓔꓯ ꓣꓳ ꓧꓪꓸ ꓛꓲ ꓠ ꓗꓹ ꓥ ꓥ ꓟꓽ ꓔꓱꓹˍ ꓟ ꓟꓸ ꓐꓷˍ ꓠꓬ ꓡꓳ ꓒꓱ ꓗꓪ ꓓꓵꓽ ꓬꓰ ꓟꓽ ꓐ ꓡꓳ꓿ ꓟꓶꓽ ꓬꓰ ꓖꓴ ꓗꓪ ꓙꓰˍ ꓥ ꓐꓯ ꓫꓵꓽ꓿ ꓠꓲꓹ ꓞ ꓛꓲ ꓡ ꓥꓳ ꓙꓳ꓿ ꓮꓽ ꓔꓳ ꓙꓰˍ ꓟꓶꓽ ꓬꓰ ꓖꓴ ꓠꓬ ꓛꓬꓽ ꓟꓵꓽ ꓗꓪ ꓙꓰˍ ꓟ ꓔꓯ ꓐꓯ ꓔꓬ ꓫꓵꓽ꓿ ꓖꓳ ꓡꓱ ꓠꓬꓲ ꓣꓳ ꓧꓪꓸ ꓛꓲ ꓠ ꓗꓹ ꓥ ꓕꓱ ꓡꓱ ꓐꓯˍ ꓟ ꓥꓳ ꓥ꓿ ꓮ ꓔꓯ ꓠꓽ ꓢꓲ ꓡꓯ ꓥ ꓬꓲ ꓙꓲ ꓠꓽ ꓙꓲ ꓛꓲ ꓡ ꓠꓬꓲ